ꓟꓲ-ꓖ-ꓡ-ꓐ꓾ ꓠꓲ-ꓦꓮꓳ꓿ ꓮ ꓡꓲ ꓕꓱ ꓡꓱ ꓕꓱ ꓙꓵꓽ ꓥ꓿ ꓛꓳ ꓒꓯꓹ ꓐꓴ ꓥꓳꓽ ꓠꓽ ꓪꓴ-ꓢ ꓡꓯꓼ ꓒꓯꓹ ꓗꓪ ꓓꓰꓽ ꓔꓯꓹ ꓔ ꓐꓷ ꓮꓽ ꓙꓵ ꓡꓱꓸꓼ꓿ ꓪꓴ-ꓢ ꓠꓽ ꓮꓽ ꓙꓵ ꓟ ꓕꓯꓽ ꓢꓲ ꓪꓽ ꓠꓬꓲ ꓢꓴ ꓢꓷꓸ ꓢꓴ ꓖꓳ ꓡꓱ ꓢꓲ ꓠꓲ ꓣꓳ ꓥ ꓟꓲ ꓕꓱ ꓟ ꓠꓯꓸꓼ ꓗꓪ ꓕꓱ ꓡꓰ ꓔꓬ ꓟꓶ ꓮ ꓟꓶ ꓦꓬꓼ ꓠꓬꓲ ꓗꓪ ꓪꓴ-ꓢ ꓔꓯ ꓫꓸ ꓟꓳ꓿ ꓠꓲꓹ ꓟꓲ ꓣꓳ ꓙ ꓡꓯꓽ ꓘꓳ ꓠꓲꓹ ꓫꓵˍ ꓟ ꓠꓬ ꓟ-ꓕꓲ ꯊꓳ ꓶ 5 ꓕꓱ 2 ꓝꓲꓸ ꓐꓰ 12 ꓝꓲꓸ ꓗꓪ ꓛꓲ ꓕꓱ ꓟ ꓗꓪ ꓙ ꓡꓯꓽ ꓘꓳ ꓠꓲꓹ ꓫꓵˍ ꓡꓳ꓿ ꓟꓽ ꓢꓷꓸ ꓔꓳꓸ ꓫꓵꓽ ꓐꓯ ꓘꓶꓽ ꓠꓬ ꓟꓽ ꓥ꓾ ꓟꓽ ꓑ ꓙꓽ ꓠꓬꓲ ꓫꓵꓽ ꓐꓯ ꓘꓶꓽ ꓠꓬ ꓟꓽ ꓥ꓿ ꓖꓳ ꓡꓱ ꓥ ꓟꓲ ꓓꓵꓽ ꓙꓽ ꓓꓴ ꓟ ꓠꓬ ꓡꓯꓼ ꓫꓵ ꓓꓵꓽ ꓙꓽ ꓢꓲ ꓡꓯꓼ ꓫꓵ ꓬꓲꓼ ꓠꓬꓲꓸ ꓖꓶ ꓟ ꓟꓽ ꓙꓳˍ ꓠꓬ ꓟꓲ ꓡꓲ ꓡꓲ ꓮꓽ ꓗ ꓡꓰꓳ ꓫꓵꓽ꓿ ꓖꓳ ꓕꓲ ꓠꓬꓲ ꓟ ꓗꓪ ꓟꓴ ꓓꓳ ꓬꓲ ꓕꓳ ꓶ ꓟ ꓫꓬꓹ ꓟ ꓗꓪ ꓥꓪ ꓕꓲ ꓧꓪꓹ ꓙꓰ ꓠ ꓗꓹ ꓡꓰ ꓙꓬ ꓕꓯ ꓙꓳ ꓬꓲ ꓗꓳꓹ ꓕꓲ ꓟ ꓟ ꓗꓪ ꓕꓲ ꓣꓳ ꓕꓲ ꓣꓳ ꓖꓳ ꓡꓱ ꓟꓲ ꓘꓴ ꓢꓲ ꓖꓰ ꓝꓲˍ ꓐꓷ꓿ ꓞꓳ ꓟꓴꓽ ꓖꓶ ꓪꓴꓸ ꓡꓰ ꓞꓳ ꓡꓯꓸ ꓖꓶ ꓪꓴꓸ ꓡꓰ ꓧꓶꓸ ꓕꓯ ꓟꓴꓽ ꓓꓳ ꓫꓵꓻ ꓡꓯꓹ ꓟꓽ ꓙꓳ ꓢꓴ ꓠꓯꓸ ꓟꓳ꓿ ꓖꓳ ꓕꓯ ꓮ ꓟꓶ ꓟ ꓦꓬꓼ ꓠꓬꓲ ꓗꓪ ꓠꓽ ꓠꓲ ꓠꓴ ꓕꓲ ꓠꓬꓲ ꓘꓳꓼ ꓡꓳˍ ꓕꓯ ꓠꓽ ꓠꓲ ꓕꓲ ꓧꓪꓹ ꓬꓲ ꓪꓽ ꓠꓲ ꓬꓲ ꓐꓬꓱꓽ ꓟꓸ ꓔ ꓕꓱ ꓟ ꓪꓰ-ꓓꓲ-ꓬꓳ ꓕꓱ ꓟ ꓔꓯ ꓔꓱꓹ ꓠꓬꓲ ꓠ ꓔ ꓙꓳ꓿ ꓔꓱꓹ ꓠꓬꓲ ꓢꓲ ꓠꓲ ꓙꓵꓽ ꓗ ꓮ ꓡꓲ ꓙꓳˍ꓿ ꓮ ꓔꓳꓸ ꓟ ꓕꓱ ꓡꓱ ꓔ ꓕꓽ ꓕꓱ ꓡꓱ ꓥꓳ꓿ ꓙ ꓖꓴ ꓡꓳ ꓚ ꓢꓲꓽ ꓢꓲ ꓧꓶꓽ ꓦ꓾ ꓫꓵꓻ ꓫꓵ ꓧꓶꓽ ꓦ꓾ ꓒꓴ ꓒꓴ ꓧꓶꓽ ꓦ꓾ ꓡꓳ ꓡꓳ ꓔ ꓕꓱ ꓟ ꓗꓪ ꓮ ꓫꓸ ꓫꓵꓽ ꓐꓳ ꓦ꓿ ꓬꓲ ꓟꓸ ꓟꓲꓽ ꓮ ꓡꓲ ꓙꓳˍ꓿ ꓧꓪꓽ ꓒꓴ ꓥꓳꓽ ꓗꓪ ꓐꓯ ꓠꓬ ꓣꓲ-ꓪꓲ ꓥ ꓡꓰ ꓢꓴ ꓥꓳꓽ ꓐꓯ ꓡꓽ ꓢꓲ ꓠꓲ ꓬꓲꓼ ꓠꓬꓲꓸ ꓖꓶˍ ꓓꓴ ꓟ ꓠꓯ꓿ ꓮ ꓐꓶ ꓥ ꓔ ꓗꓪ ꓕꓯ ꓟꓵꓽ ꓗꓷ ꓥ 30 ꓘꓳꓼ ꓛꓲ ꓫꓵꓸ ꓠꓬ ꓡꓰ ꓐꓯ ꓢꓴ ꓞꓳ ꓟꓽ ꓟ ꓵ ꓠꓱꓽ ꓫꓵꓽ ꓫꓵ ꓠꓬ ꓢꓶꓽ ꓟ ꓔꓲ ꓟꓽ ꓟꓳꓻ ꓐꓯ ꓢꓲ ꓠꓲ ꓥ ꓟꓳꓻ ꓟ ꓔꓯ ꓛꓳꓽ ꓛꓳꓽ ꓟꓽ ꓠꓬ ꓢꓶꓽ ꓟ ꓟꓽ ꓟꓳꓻ ꓐꓯ ꓟꓽ ꓫꓵꓸ ꓞꓲ ꓐꓯ ꓡ ꓓꓴ ꓟ ꓔꓯ ꓙꓳ ꓢꓴ ꓟꓽ ꓪꓳꓹ ꓠꓬꓲ ꓐꓷ ꓬꓲ ꓖꓶ꓿ ꓪꓴꓸ ꓡꓰ ꓖꓶ ꓟꓲ ꓡꓲ ꓡꓲ ꓮꓽ ꓗ ꓡꓰꓳ ꓫꓵꓽ ꓔꓯꓽ ꓡꓰꓳ ꓫꓵꓽ ꓫꓴꓹ ꓚꓬ ꓡꓰꓳ ꓫꓵꓽ꓿ ꓪꓴꓸ ꓡꓰ ꓠꓬꓲ ꓪꓴ-ꓢ ꓐꓯ ꓘꓶ ꓥ ꓟꓲ ꓣꓳ ꓢꓷꓸ ꓠꓬ ꓢꓷꓸ ꓔ꓿ ꓪꓴꓸ ꓡꓰ ꓟꓲ ꓕꓲ ꓣꓳ ꓛꓳꓽ ꓕꓲ ꓣꓳ ꓧꓪꓸ ꓛꓲꓽ ꓠꓹ ꓟ ꓐꓱ ꓬꓲꓼ ꓠꓬꓲꓸ ꓡꓯꓼ ꓬꓲꓼ ꓠꓬꓲꓸ ꓖꓶ ꓡꓯꓽ ꓘꓳ ꓠꓹ ꓟ ꓬꓲ ꓙꓵꓽ ꓣꓳ ꓥꓳ ꓥ꓿ ꓕꓳ ꓶ ꓙꓳˍ ꓢꓴ ꓠꓽ ꓠꓲ ꓟꓲ ꓔꓯ ꓟꓲ ꓖꓶ ꓪꓴꓸ ꓡꓰ ꓥ ꓤ ꓕꓲ ꓖꓼ ꓥꓳ ꓥꓪ ꓤ ꓐꓰ ꓛꓳꓽ ꓩꓴ ꓡ ꓠꓲ ꓥ꓿ ꓕꓱ ꓗꓪ ꓶꓼ ꓘꓶꓽ ꓫꓱꓹ ꓘꓶꓽ ꓐꓯ ꓠꓴ ꓟ ꓬꓲ ꓟꓸ ꓟꓲꓽ ꓟ ꓥꓳ꓿ ꓮꓽ ꓘꓶꓸ ꓖꓶ ꓟꓽ ꓫꓸ 12 ꓝꓲꓸ ꓤ ꓓꓰꓽ ꓥꓳ ꓥ꓿ ꓮ ꓕꓯ ꓬꓰ-ꓢꓴ ꓠꓽ ꓠꓲ ꓪꓽ ꓘꓴ ꓦꓲ ꓗꓪ ꓖꓰ ꓢꓲ ꓖꓶ ꓟꓽ ꓟꓸ ꓬꓰ꓾ ꓢꓴ ꓦꓲ ꓤ ꓤ ꓗꓪ ꓖꓰ ꓢꓲ ꓖꓶ ꓟꓽ ꓟꓸ ꓬꓰ꓿ ꓬꓲ ꓠꓽ ꓠꓲ ꓕꓱ ꓕꓲ ꓧꓪꓹ ꓟꓸ ꓖꓶˍ ꓟ ꓠꓽ ꓠꓲ ꓪꓽ ꓡꓱꓸ ꓤ ꓕꓲ ꓟ ꓗꓪ ꓓꓯ ꓬꓲꓼ ꓢꓲ ꓗꓹ ꓒꓬꓱꓽ ꓠꓴ ꓡꓳ ꓘꓹ ꓡꓳ ꓒꓱ ꓬꓲ ꓘꓶꓽ ꓗꓪ ꓗꓽ ꓑꓳꓸ ꓓꓯ ꓖꓰ ꓢꓲ ꓠꓲ ꓬꓰ-ꓢꓴ ꓠꓬ ꓕꓱ ꓡꓰ ꓠꓬꓲꓸ ꓠꓸ ꓢꓲ ꓟꓸ ꓚꓰꓼ ꓐꓷˍ ꓪ ꓦꓬꓼ ꓠꓬꓲ ꓗꓪ ꓡꓰ ꓥ ꓟꓲ ꓢꓲ ꓦꓰꓼ ꓢꓴ ꓪꓺꓼ ꓪ ꓘꓴˍ ꓖꓶ ꓟꓽ ꓐꓯˍ꓿ ꓪꓴꓸ ꓡꓰ ꓗꓹ ꓔꓲ ꓟꓳꓸ ꓫꓵꓽ ꓕꓲ ꓖ ꓗꓪ ꓡꓳ ꓓꓰ ꓤ ꓙꓳ ꓫꓵꓽ ꓗꓪ ꓪꓴꓸ ꓡꓰ ꓠꓬꓹ ꓢꓲ ꓠꓲ ꓮꓽ ꓙꓵ ꓢꓴ ꓕꓱ ꓡꓰ ꓟꓳꓻˍ ꓟ ꓗꓪ ꓢꓯꓼ ꓟ ꓠꓽ ꓠꓬ ꓡ ꓒꓳ ꓟꓽ ꓙꓳˍ ꓖꓶ ꓠꓲ ꓮꓽ ꓘꓶꓸ ꓪꓽ ꓠꓬꓲ ꓠꓬꓲ ꓕꓲ ꓟꓸ ꓔ ꓐꓷˍ ꓟ ꓮꓽ ꓣꓳ ꓡꓰ ꓟꓸ ꓔ ꓙꓳ꓿ ꓬꓰ-ꓢꓴ ꓠꓬ ꓞꓳ ꓜꓴꓻ ꓞꓳ ꓟꓯꓼ ꓔꓯ ꓟꓳꓻˍ ꓕꓯ ꓪꓽ ꓚꓲ ꓗꓪ ꓓꓯ ꓙꓰ ꓢꓲ ꓠꓬꓲ ꓠꓬꓲꓸ ꓠꓸ ꓗꓷ ꓠꓬ ꓬꓲ ꓛꓳꓽ ꓒꓯꓹ ꓐꓴ ꓬꓲ ꓔꓬ ꓗꓪ ꓜꓲꓼ ꓡ ꓡꓳ꓿ ꓳ ꓟꓸ ꓒ ꓟ ꓠꓬ ꓠꓬꓲꓸ ꓠꓸ ꓔꓳꓸ ꓟ ꓐꓯ ꓕꓯ ꓮꓸ ꓫꓵ ꓢꓷꓸ ꓡꓰ ꓓꓴ ꓕꓲ ꓟ ꓙꓳˍ ꓐꓯ ꓕꓯ ꓔꓲ ꓑ ꓟꓸ ꓟꓲꓽ ꓟ ꓡ ꓓꓴ ꓣꓳ ꓟ ꓐꓱ ꓫꓵꓽ ꓣꓳ ꓦꓬꓼ ꓠꓬꓲ ꓗꓪ ꓟꓸ ꓒ ꓟ ꓔꓯ ꓗꓪ ꓦꓰꓼ ꓡ ꓕꓲ ꓗꓹ ꓠꓲ ꓮꓽ ꓙꓵ ꓢꓴ ꓜꓲꓼ ꓡ ꓐꓯ ꓠꓬ ꓗꓹ ꓛꓲ ꓛꓳꓽ ꓒꓯꓹ ꓐꓴˍ ꓥꓳ ꓡꓰ꓿ ꓟꓸ ꓒ ꓟ ꓓꓯ ꓙꓰꓳ ꓟ ꓐꓯ ꓕꓽ ꓠꓲꓹ ꓞꓹ ꓣꓳ ꓖꓶ ꓓꓯ ꓠ ꓔꓳꓸ ꓫꓵꓽ ꓟꓽ ꓥ ꓟꓽ ꓡ ꓚꓬꓹ ꓟ ꓟꓽ ꓓꓳꓽ ꓓꓳꓽ ꓢꓲꓽ ꓙꓳ ꓕꓱ ꓥꓳ ꓡꓰ꓿ ꓮ ꓕꓯ ꓪꓽ ꓦꓬꓼ ꓠꓬꓲ ꓗꓪ ꓟꓸ ꓒ ꓟ ꓠꓬꓲ ꓔꓳꓸ ꓐꓯ ꓕꓽ ꓠꓲ ꓳ ꓟꓸ ꓡ ꓓꓴ ꓬꓲ ꓪꓽ ꓢꓲ ꓜꓽ ꓠꓱ ꓟ ꓞꓲ ꓦ ꓙꓳ ꓡꓰ ꓡ ꓢꓲ ꓡ ꓒꓳ ꓟꓽ ꓙꓳ ꓫꓬꓼ ꓠꓲ ꓬꓲ ꓒ ꓬꓲ ꓟꓳ ꓞꓲ ꓠꓲ ꓖꓶ ꓫꓵꓽ ꓐꓯ ꓖꓪ ꓡꓰ ꓟꓽ ꓢꓷꓸ ꓥ ꓜꓽ ꓠꓱ ꓕꓱ ꓕꓯ ꓟꓽ ꓔꓶ ꓞꓲ ꓟꓽ ꓥ ꓕ ꓟꓽ ꓑ ꓙꓽ ꓟꓲꓽ ꓦꓲ ꓐꓯ ꓙꓱꓽ ꓪ ꓟꓴ꓿ ꓪ ꓕꓽ ꓐ ꓡ ꓕ ꓑꓳꓸ ꓠꓬ ꓒ ꓕꓲ ꓗꓪ ꓠꓬꓲ ꓠꓸ ꓔ ꓙꓳ꓿ ꓳ ꓬꓰ ꓗꓪ ꓠꓬꓲ ꓠꓸ ꓕ ꓟꓽ ꓑ ꓙꓽ꓿ ꓣꓳ ꓚ ꓠꓽ ꓠꓲ ꓒ ꓪꓴꓸ ꓒ ꓪꓴꓸ ꓡ ꓢꓴ ꓕꓱ ꓚꓬꓲ ꓓꓳꓽ ꓚꓴ ꓙꓳ ꓠꓬꓲ ꓔ ꓟꓽ ꓬꓲ ꓪꓴꓸ ꓕꓽ ꓠ ꓠꓹ ꓟꓵ ꓢꓯꓹ ꓢꓲ ꓡ ꓪ ꓡꓰ ꓖꓶ ꓡ ꓡ ꓟꓽ ꓟꓳꓻ ꓟ ꓕꓲ ꓘꓳ ꓘꓳ ꓠꓽ ꓥ ꓪꓯꓼ꓿ ꓠ ꓠꓬꓲ ꓣꓳ ꓢꓯꓸ ꓫꓸ ꓔꓳꓹ ꓙꓳ ꓐꓳ꓿ ꓮꓸ ꓫꓵ ꓕꓯ ꓫꓸ ꓔꓳꓹ ꓐꓱ ꓫꓵ꓿ ꓪꓴ-ꓢ ꓦꓬꓼ ꓡ ꓓꓴ ꓟ ꓫꓸ ꓔꓳꓹ ꓓꓴ ꓟꓽ ꓥ ꓡꓯꓼ ꓐꓱ ꓫꓵ꓿ ꓥ ꓔꓯ ꓪꓽ ꓘꓴ ꓡꓯ ꓐꓯ ꓠꓲ ꓐꓯ ꓡ ꓬꓲ ꓟꓽ ꓢꓷ ꓐꓯ ꓙꓳ꓿ ꓳ ꓡꓱ ꓥꓳ ꓐꓯ ꓠꓲ ꓗꓹ ꓔꓲ ꓪꓽ ꓘꓴ ꓢꓴ ꓢꓲ ꓔ ꓛꓲ ꓐꓯ ꓧꓳ ꓥꓳ꓿ ꓖꓳ ꓕꓯ ꓬꓲ ꓠꓬ ꓘꓶꓽ ꓒꓴ ꓢꓷꓸ ꓪ ꓔꓯ ꓕꓱ ꓡꓱ ꓟꓸ ꓖꓶˍ ꓡꓳ ꓙꓳ꓿ ꓮ ꓔꓲꓸ ꓓꓵꓽ ꓙ ꓟꓶˍ ꓬꓰ-ꓢꓴ ꓠꓲꓹ ꓟꓸ ꓔ ꓓꓴ ꓟ ꓔꓯ ꓮ ꓡꓲ ꓔ ꓠꓲ ꓞꓳ ꓤ ꓟ ꓪꓴꓸ ꓠꓬ ꓜꓲꓼ ꓡ ꓐꓱ ꓫꓵ꓿ ꓟꓸ ꓒ ꓖꓼ ꓟꓯꓹ ꓣꓳ ꓔꓲ ꓠꓬ ꓐꓴ ꓡꓯ ꓪꓽ ꓗꓳ ꓡꓳ ꓗꓪ꓿ ꓳ ꓡꓱ ꓖꓶ ꓣꓳ ꓣꓳ ꓟꓵꓽ ꓗꓪ ꓟꓶ ꓣꓳ ꓦꓬꓼ ꓠꓬꓲ ꓗꓪ ꓡꓰ ꓢꓴ ꓦꓲ ꓗꓪ ꓢꓳ ꓓꓳ ꓢꓲ ꓠꓬꓲ ꓟꓸ ꓟꓲ ꓳ ꓡꓱ ꓢꓪ ꓥ ꓐꓱ ꓫꓵ ꓠꓽ ꓠꓲ ꓮꓽ ꓟꓯꓹ ꓟꓽ ꓙꓳ꓿ ꓬꓲ ꓪꓽ ꓬꓲ ꓡꓲꓽ ꓗꓪ ꓠꓽ ꓠꓲ ꓕꓲ ꓣꓳ ꓟ ꓠꓲ ꓮ ꓔꓯ ꓤ ꓟꓴ ꓓꓻ ꓒ ꓕꓲ ꓣꓳ ꓟ ꓠꓲ ꓥ ꓖꓶ ꓢꓴ ꓦꓲ ꓗꓪ ꓬꓲ ꓘꓳꓼ ꓠꓽ ꓕꓲ ꓫꓵꓽ ꓮ ꓡꓲ ꓟꓸ ꓒ ꓕꓲ ꓣꓳ ꓟ ꓥ ꓙꓳ ꓙꓳ ꓖꓳ ꓟꓸ ꓟꓽ ꓠ ꓢꓴ ꓦꓲ ꓫꓳ ꓫꓳ ꓠꓲ ꓟꓽ ꓒꓴ ꓫꓬ ꓠꓲ ꓮ ꓗꓪ ꓖꓰ ꓮ ꓗꓪ ꓥꓪ ꓣꓳ ꓥ ꓞꓲ ꓣꓳ ꓤ ꓥ ꓢ ꓣꓳ ꓤ ꓥ ꓫꓵꓽ ꓣꓳ ꓤ ꓥ ꓪꓴꓸ ꓡꓰ ꓧꓳꓽ ꓢꓲ ꓠꓲ ꓬꓲ ꓡꓴꓸ ꓢꓰꓼ ꓐꓯ ꓥꓳ ꓣꓳ ꓕꓯ ꓥꓳ ꓗꓪ ꓐꓯ ꓠꓬ ꓣꓳ ꓡꓲ ꓢꓴ ꓥꓳ ꓗꓪ ꓐꓯ ꓠꓬ ꓬꓲ ꓠꓲ ꓟꓸ ꓢꓴ ꓬꓲ ꓟꓸ ꓤ ꓥ ꓪꓴꓸ ꓡꓰ ꓛꓳ ꓚꓰꓼ ꓐꓷ꓿ ꓪꓴꓸ ꓟ ꓮꓸ ꓫꓵ ꓗꓪ ꓛꓳ ꓣꓳ ꓕꓲ ꓕꓶˍ ꓠꓽ ꓪ ꓓ ꓐꓯ ꓕꓯ ꓝꓲ ꓓꓴ ꓒꓳ-ꓡꓳ ꓡꓰ ꓮ ꓡꓲ ꓐꓯˍ ꓥ ꓠꓽ ꓖ-ꓟꓯ-ꓡꓲ-ꓬꓴ ꓖ-ꓟꓷ-ꓡꓲ ꓐꓯ ꓡꓲ ꓢꓴ ꓥꓳ ꓗꓪ ꓪꓴꓸ ꓟ ꓟꓸ ꓒ ꓓꓽ ꓟ ꓗꓪ ꓢꓳ ꓢꓲ ꓠꓬꓲ ꓬꓲ ꓡꓯꓼ ꓒꓯꓹ ꓗꓪ ꓢꓳ ꓪꓴꓽ ꓡ ꓢꓴ ꓥꓳ ꓕꓱ ꓡꓱ ꓐꓱ ꓫꓵ꓿ ꓮ ꓕꓯ ꓮ ꓟꓶ ꓕꓲ ꓫꓵꓽ ꓟ ꓠꓯꓼ ꓠꓲ ꓕꓲ ꓣꓳ ꓡ ꓖꓶ ꓮ ꓣ-ꓐꓲ ꓳ ꓐꓱ ꓫꓵ꓿ ꓣ-ꓐꓲ ꓐꓯ ꓕꓯ ꓠꓲ ꓬꓲ ꓪꓽ ꓦꓲ-ꓡꓲ ꓥꓳ ꓗꓪ ꓮ-ꓣ-ꓟꓲ ꓥꓳ ꓗꓪ ꓟꓸ ꓒ ꓐꓱ ꓫꓵ꓾ ꓣ-ꓐꓯ ꓐꓱ ꓫꓵ꓿ ꓮ ꓕꓯ ꓡꓲ ꓢꓴ ꓥꓳ ꓗꓪ ꓕꓲ ꓧꓪꓹ ꓧꓪ ꓠꓲ ꓟꓸ ꓒ ꓳ ꓐꓯ ꓕꓲ-ꓛꓬ ꓪꓴꓸ ꓡꓰ ꓕꓲ ꓐꓯ ꓟꓸ ꓢꓴ ꓟꓸ ꓒ ꓳ ꓪꓴꓸ ꓡꓰ ꓐꓯ ꓪꓴꓸ ꓡꓰ ꓠꓲ ꓬꓲ ꓫꓵꓻ ꓐꓰ ꓬꓲ ꓬꓰˍ ꓟ ꓬꓲ ꓡꓲꓽ ꓟ ꓠꓯꓼ ꓠꓲ ꓬꓲ ꓪꓽ ꓦꓬꓼ ꓠꓬꓲ ꓗꓪ ꓠꓲ ꓬꓲ ꓔꓯ ꓟꓸ ꓒ ꓐꓯ ꓠꓲ ꓪꓴꓸ ꓡꓰ ꓔꓲ ꓢꓪꓽ ꓐꓷ ꓐꓯ ꓓꓴ ꓟ꓿ ꓮ ꓕꓯ ꓬꓰ-ꓢꓴ ꓬꓲ ꓚꓲ ꓛꓲ ꓥ ꓟꓲ ꓛꓳꓽ ꓒꓯꓹ ꓐꓴ ꓢꓲꓽ ꓢꓲ ꓠꓬꓲ ꓞꓲ ꓠꓬꓲꓽ ꓣꓳ ꓗꓪ ꓛꓲ ꓢꓲꓽ ꓢꓲ ꓖꓳ ꓡꓱ ꓛꓳ ꓚꓳˍ ꓐꓷ꓿ ꓖꓳ ꓕꓯ ꓬꓲ ꓗ ꓑꓳꓸ ꓦꓰꓼ ꓡꓳ ꓐꓯ ꓕꓯ ꓮ ꓡꓲ ꓥ ꓚꓳ ꓣꓳ ꓮ ꓡꓲ ꓐꓯ ꓓꓴ ꓥ ꓢꓴ ꓞꓳ ꓘꓹ ꓢꓴ ꓮꓽ ꓙꓵ ꓐꓯ ꓓꓴ ꓥ ꓟꓴ ꓢꓴ ꓟꓴ ꓪꓴꓸ ꓗꓪ ꓜꓲꓼ ꓡ ꓢꓴ ꓐꓴ ꓮꓽ ꓙꓵ ꓠꓽ ꓠꓲ ꓟꓸ ꓒ ꓟ ꓠꓲ ꓟꓸ ꓡ ꓓꓴ ꓬꓳ ꓐꓯ ꓕꓯ ꓠꓱꓸ ꓐꓯ ꓢꓴ ꓖꓶ ꓪꓴꓸ ꓡꓰ ꓠ ꓠꓹ ꓓꓻ ꓪꓴ ꓫꓬꓼ ꓠꓲ ꓟꓴ ꓬꓲ ꓢꓲ ꓤ ꓐꓴ ꓔꓯ ꓡꓰ ꓟꓸ ꓔꓳ ꓫꓵꓽ ꓟ ꓥ ꓐꓯ ꓓꓴ ꓟ꓿ ꓖꓳ ꓕꓯ ꓬꓰ-ꓢꓴ ꓠꓲ ꓟꓸ ꓔ ꓓꓴ ꓟ ꓠꓯ ꓮ ꓡꓲ ꓔ ꓠꓲ ꓮꓽ ꓙꓵ ꓢꓴ ꓢꓳꓽ ꓚꓬꓲ ꓮꓽ ꓙꓵ ꓢꓴ ꓕꓱ ꓡꓰ ꓠ ꓠꓹ ꓠꓲ ꓫꓵˍ ꓥ ꓐꓯ ꓕꓯ ꓒ-ꓡꓲ-ꓢꓷ ꓐꓴ ꓕꓲ ꓜꓴꓻ ꓟ ꓠꓲ ꓟꓸ ꓔ ꓓꓴ ꓕꓲ ꓫꓵꓽ ꓟ ꓟꓽ ꓥ꓿ ꓒ-ꓡꓲ-ꓢꓷ ꓐꓴ ꓠꓽ ꓠꓲ ꓧꓶꓸ ꓕꓯ ꓕꓱ ꓡꓰ ꓐꓳ ꓦ ꓥ ꓐꓯ ꓢꓴ ꓪꓴꓸ ꓟ ꓔꓯ ꓓꓰꓽ ꓪꓴꓸ ꓡꓰ ꓟꓸ ꓗꓹ ꓠꓬ ꓬꓰ-ꓢꓴ ꓠꓲ ꓟꓸ ꓔ ꓓꓴ ꓟ ꓠꓽ ꓠꓲ ꓮ ꓟꓶ ꓟ ꓦꓬꓼ ꓠꓬꓲ ꓕꓱ ꓕꓲ ꓑꓹ ꓐꓱ ꓶ ꓟ ꓦꓯꓸ ꓟꓶ ꓘꓶꓽ ꓮꓽ ꓖꓰ ꓕꓽ ꓥ ꓙꓽ ꓟꓶ ꓓꓴ ꓙꓳˍ ꓐꓯ ꓟ ꓪꓴꓸ ꓡꓰ ꓫꓵꓽ ꓟꓸ ꓟꓲꓽ ꓟ ꓟꓸ ꓖꓶˍ ꓐꓷˍ꓿ ꓠꓬꓲ ꓫꓵꓽ ꓕꓲ ꓫꓵꓽ ꓟ ꓠꓽ ꓠꓲ ꓕꓱ ꓡꓱ ꓥ ꓡꓰ ꓐꓯ ꓕꓽ ꓬꓰ-ꓢꓴ ꓠꓲ ꓠꓽ ꓟꓽ ꓥ ꓕꓱ ꓡꓱ ꓔꓯ ꓢꓲ ꓢꓲ ꓥ ꓐꓱ ꓫꓵꓽ꓿ ꓕꓲ ꓕꓱ ꓐꓯ ꓐꓯ ꓪꓴꓸ ꓔꓲ ꓪꓴꓸ ꓑ ꓟꓽ ꓥ ꓮ ꓔꓲ ꓪꓴꓸ ꓡꓰ ꓟꓸ ꓔꓳ ꓢꓲ ꓠꓲ ꓟꓬꓽ ꓟꓸ ꓒ ꓟꓽ ꓠꓲ ꓟꓸ ꓡꓯꓼ ꓗꓸ ꓢ ꓡꓰ ꓟꓸ ꓡ ꓥ ꓢꓲ ꓐꓯ ꓢꓲ ꓠ ꓠꓽ ꓢꓴ ꓐꓯ ꓙꓳˍ ꓡꓰ ꓢꓲ ꓮꓽ ꓗꓷ ꓟꓽ ꓥ꓿ ꓪꓴꓸ ꓡꓰ ꓥ ꓟꓲ ꓙꓵꓽ ꓪ ꓙꓳ ꓢꓴ ꓕꓲ ꓣꓳ ꓠꓲ ꓟ-ꓔ ꓟ ꓡꓰ ꓐꓰ ꓥ ꓐꓷ ꓐꓯ ꓢꓲ ꓠꓲ ꓬꓲ ꓪꓽ ꓪꓴꓸ ꓡꓰ ꓘꓳ ꓣꓴˍ ꓐꓷꓳ꓿ ꓕꓱ ꓟ ꓑꓶꓸ ꓓꓴ ꓖꓳ ꓕꓲ ꓦꓬꓼ ꓠꓬꓲ ꓗꓪ ꓒ-ꓡꓲ-ꓢꓷ ꓐꓴ ꓬꓲ ꓪꓽ ꓔꓲ ꓒ ꓐꓴ ꓕꓲ ꓜꓴꓻ ꓟ ꓮꓽ ꓘꓶꓸ ꓙꓬ ꓫꓸ ꓔ ꓓꓴ ꓟ ꓠꓲ ꓣꓳ ꓬꓲ ꓔꓯ ꓖꓼ ꓟꓶ ꓟꓽ ꓓ ꓢꓲ ꓬꓲ ꓠꓲ ꓧꓪꓸ ꓬꓲ ꓢꓲ ꓬꓲ ꓠꓲ ꓐꓯ ꓓꓴ ꓟ ꓔꓯ ꓞꓳ ꓤ ꓟ ꓠ ꓠꓹ ꓬꓲ ꓖꓴ ꓕꓽ ꓠꓽ ꓠꓲ ꓣꓳ ꓟꓸ ꓢꓯꓼ ꓟ ꓟꓽ ꓙꓳ ꓣꓳ ꓣꓳ ꓔꓯ ꓟꓽ ꓒꓵꓽ ꓡꓳ꓿ ꓬꓲ ꓔꓯ ꓡꓰ ꓖꓼ ꓬꓲ ꓡ ꓥ ꓐꓯ ꓢꓲ ꓠꓲ ꓬꓰ-ꓢꓴ ꓔꓯ ꓠꓲꓹ ꓜꓳꓽ ꓓꓴ ꓟ ꓕꓱ ꓟ ꓖꓶ ꓕꓲ ꓑꓶꓸ ꓥ ꓪ꓿ ꓬꓰ-ꓢꓴ ꓒ ꓪꓴꓸ ꓟ-ꓔ ꓕꓽ ꓐꓯ ꓔ ꓟ ꓕꓲ ꓘꓶꓽ ꓙꓳˍ꓿ ꓮ ꓡꓲ ꓐꓯˍ ꓐꓯ ꓕꓽ ꓠꓲꓹ ꓟ ꓟ ꓠꓲꓹ ꓞ ꓡꓶꓸ ꓠꓴ ꓔ ꓟ ꓠꓴ ꓪꓽ ꓕꓲ ꓜꓴꓻ ꓟꓳ꓿ ꓟꓴꓽ ꓗꓪ ꓗꓴꓷꓼ ꓟ ꓒ ꓕꓲ ꓛꓲ ꓡꓳꓹ ꓟ ꓐꓱ ꓫꓵ꓿ ꓬꓲ ꓪꓴꓸ ꓕꓽ ꓡꓰ ꓖꓳ ꓕꓲ ꓘꓶꓽ ꓟ ꓕꓱ ꓫꓵ ꓥꓳ꓿ ꓪꓴꓸ ꓕꓽ ꓠꓲꓹ ꓟ ꓡꓶꓸ ꓐꓯ ꓓꓴ ꓟ ꓠꓲ ꓒ-ꓡꓲ-ꓢꓷ ꓕꓲ ꓦꓬꓼ ꓠꓬꓲ ꓗꓪ ꓮꓽ ꓘꓶꓸ ꓟꓽ ꓟꓸ ꓕꓲ ꓐꓷˍ꓿ ꓣꓳ ꓮ ꓟꓶ ꓙꓽ ꓜꓲꓼ ꓟ ꓡꓰ ꓐꓰ ꓟꓽ ꓔ ꓐꓯ ꓓꓴ ꓟ꓿ ꓪꓴꓸ ꓠꓬꓲ ꓬꓰ-ꓢꓴ ꓠꓲ ꓟꓸ ꓔ ꓕꓽ ꓠꓲ ꓟꓸ ꓒ ꓟ ꓡꓰ ꓐꓯ ꓡ ꓢꓶ ꓐꓯ ꓢꓲ ꓠꓲ ꓬꓲ ꓪꓴꓸ ꓔꓴˍ ꓡꓳ꓿ ꓢ ꓝꓲꓸ ꓗꓪ ꓕꓲ ꓡꓱ ꓪꓴꓸ ꓔꓴˍ ꓮ ꓤ ꓐꓰ ꓔ ꓛꓲ ꓕꓲ ꓡꓱ ꓩꓴ ꓖꓳ ꓢꓲ ꓡ ꓢꓲ ꓠꓲ ꓕꓲ ꓟ ꓕꓲ ꓟ ꓐꓯ ꓠꓬꓲ ꓡꓯ ꓟꓳ꓿ ꓦ ꓗꓪ ꓞꓳ ꓫꓸ ꓥ ꓟ ꓚꓬꓹ ꓪ ꓢꓴ ꓠꓽ ꓶꓼ ꓙꓳ ꓫꓱꓹ ꓙꓳˍ ꓡꓳ꓿ ꓮ ꓡꓲꓳ ꓐꓯ ꓠꓬ ꓟꓴꓽ ꓗꓪ ꓗꓴꓷꓼ ꓠꓽ ꓬꓲ ꓪꓽ ꓔꓯꓸ ꓟ ꓥ ꓡꓳ꓿ ꓡꓲ ꓝꓲ ꓠꓲꓹ ꓥꓴ ꓢꓴ ꓠꓽ ꓶꓼ ꓙꓳ ꓫꓱꓹ ꓙꓳˍ ꓡꓳ꓿ ꓮ ꓡꓲꓳ ꓐꓯ ꓠꓬ ꓬꓲ ꓪꓽ ꓠꓽ ꓠꓲꓹ ꓗꓴ ꓟꓬ ꓗꓴ ꓟꓶˍ ꓥꓳ꓿ ꓥꓪ ꓝꓲ ꓠꓲꓹ ꓟ ꓠꓴꓽ ꓢꓴ ꓠꓽ ꓶꓼ ꓙꓳ ꓫꓱꓹ ꓙꓳˍ ꓡꓳ꓿ ꓮ ꓡꓲꓳ ꓐꓯ ꓠꓬ ꓟꓲ ꓠꓯ ꓠꓽ ꓬꓲ ꓪꓽ ꓡꓯꓼ ꓪ ꓒꓬꓱꓼ ꓡ ꓥꓳ꓿ ꓛꓳꓽ ꓝꓲ ꓔꓱꓹ ꓜꓳꓽˍ ꓟ ꓔꓯ ꓟꓷꓼ ꓢꓲꓼ ꓢꓴ ꓠꓽ ꓶꓼ ꓙꓳ ꓫꓱꓹ ꓙꓳˍ ꓡꓳ꓿ ꓮ ꓡꓲꓳ ꓐꓯ ꓠꓬ ꓬꓲ ꓪꓽ ꓠꓽ ꓢꓲꓼ ꓘꓪꓽ ꓓꓰꓽ ꓡꓰˍ ꓥꓳ꓿ ꓫꓵꓽ ꓝꓲ ꓢꓴ ꓔꓯ ꓫꓱꓸ ꓤ ꓢꓴ ꓠꓽ ꓶꓼ ꓙꓳ ꓫꓱꓹ ꓙꓳˍ ꓡꓳ꓿ ꓮ ꓡꓲꓳ ꓐꓯ ꓠꓬ ꓬꓲ ꓪꓽ ꓠꓽ ꓫꓱꓸ ꓤ ꓟ ꓟꓶˍ ꓥꓳ꓿ ꓦꓰꓼ ꓝꓲ ꓠꓲꓹ ꓟ ꓢꓲꓽ ꓫꓬ ꓢꓴ ꓠꓽ ꓶꓼ ꓙꓳ ꓫꓱꓹ ꓙꓳˍ ꓡꓳ꓿ ꓮ ꓡꓲꓳ ꓐꓯ ꓠꓬ ꓬꓲ ꓪꓽ ꓠꓽ ꓪꓴ-ꓢ ꓔꓯ ꓟꓳꓻ ꓪ ꓥꓳ꓿ ꓗꓴ ꓝꓲ ꓢꓴ ꓔꓯ ꓧꓳꓹ ꓡꓯꓽ ꓘꓳ ꓝꓲ ꓢꓴ ꓠꓽ ꓶꓼ ꓙꓳ ꓫꓱꓹ ꓙꓳˍ ꓡꓳ꓿ ꓮ ꓡꓲꓳ ꓐꓯ ꓠꓬ ꓬꓲ ꓪꓽ ꓠꓽ ꓪꓴ-ꓢ ꓤ ꓠꓱ ꓐꓰ ꓘꓴꓻ ꓪ ꓥꓳ꓿ ꓞꓲ ꓝꓲ ꓔꓱꓹ ꓜꓳꓽˍ ꓟ ꓪꓴꓸ ꓠꓬꓲ ꓗꓸ ꓘꓪ ꓟ ꓟꓶ ꓢꓴ ꓠꓽ ꓶꓼ ꓙꓳ ꓫꓱꓹ ꓙꓳˍ ꓡꓳ꓿ ꓮ ꓡꓲꓳ ꓐꓯ ꓠꓬ ꓟꓴꓽ ꓗꓪ ꓗꓴꓷꓼ ꓠꓽ ꓬꓲ ꓪꓽ ꓔꓯꓸ ꓟ ꓥ ꓡꓳ꓿ ꓥꓪ ꓪꓴꓸ ꓠꓬꓲ ꓢꓴ ꓠꓴ ꓪꓽ ꓔꓯ ꓫꓸ ꓝꓲꓸ ꓠꓴ ꓪꓽ ꓔꓯ ꓗꓸ ꓧꓪ ꓝꓮꓲ ꓠꓴ ꓪꓽ ꓔꓯ ꓥꓶˍ ꓟ ꓬꓲ ꓫꓵꓽ ꓬꓲ ꓙꓰ ꓮꓽ ꓔꓳ ꓐꓯ ꓡ ꓕꓯ ꓠꓴ ꓪꓽ ꓠꓽ ꓶꓼ ꓙꓳ ꓫꓱꓹ ꓙꓳˍ ꓡꓳ꓿ 12 ꓝꓲ ꓠꓴ ꓪꓽ ꓠꓬ ꓠꓲꓹ ꓒꓴ ꓗꓹ ꓛꓲ ꓔꓬ꓿ ꓮ ꓡꓲꓳ ꓐꓯ ꓠꓬ ꓟꓴꓽ ꓗꓪ ꓗꓪ ꓠꓴ ꓪꓽ ꓡꓯꓼ ꓪ ꓠꓽ ꓬꓲ ꓓꓽ ꓟ ꓥ ꓡꓳ꓿ ꓠꓴ ꓪꓽ ꓧꓶꓸ ꓕꓯ ꓗꓪ ꓟ ꓟꓷꓽ ꓠꓷꓹ ꓝꓸ ꓢꓴ ꓐꓴ ꓔꓯˍ ꓟꓲ ꓬꓲ ꓪꓽ ꓕꓱ ꓡꓱ ꓗꓸ ꓧꓪ ꓗꓷꓳ꓿ ꓕꓱ ꓟ ꓟꓸ ꓩꓴ ꓡ ꓕꓽ ꓠꓯꓼ ꓠꓲ ꓮ ꓡꓲ ꓫꓵꓽ ꓕꓲ ꓫꓵꓽ ꓚ ꓪ ꓐꓯ ꓕꓽ ꓮ ꓕꓽ ꓡꓰꓳ ꓡꓬ ꓖꓶ ꓮ ꓡꓲ ꓟ ꓖꓶ ꓟꓸ ꓟꓲꓽˍ ꓟ ꓟꓸ ꓔ ꓡꓰ ꓦ ꓗꓪ ꓫꓸ ꓢꓴ ꓠꓽ ꓶꓼ ꓙꓳ ꓫꓱꓹ ꓙꓳ ꓐꓯ ꓙꓳ꓿ ꓮꓸ ꓫꓵ ꓐꓱ ꓫꓬ ꓟꓸ ꓐ ꓕꓲ ꓟ ꓮ ꓡꓲ ꓢꓲ ꓶꓼ ꓙꓳ ꓫꓱꓹ ꓙꓳ ꓠꓽ ꓶꓼ ꓙꓳ ꓫꓱꓹ ꓙꓳ ꓓꓴ ꓟ ꓠꓽ ꓠꓲ ꓠꓴ ꓫꓸ ꓔ ꓟ ꓑꓶꓸ ꓓꓴ ꓠꓲ ꓢꓲ ꓠꓲ ꓶꓼ ꓙꓳ ꓫꓱꓹ ꓙꓳ ꓥ꓿ ꓥ ꓠꓬ ꓠꓴ ꓶꓼ ꓙꓳ ꓫꓱꓹ ꓙꓳ ꓟ ꓑꓶꓸ ꓓꓴ ꓠꓲ ꓢꓲ ꓫꓸ ꓔ ꓥ꓿ ꓠ ꓠꓬꓲ ꓫꓬ ꓠꓬ ꓮ ꓠꓱ ꓟꓵ ꓠꓱ ꓗꓪ ꓚꓳ ꓡꓰ ꓪ ꓕꓯ ꓚꓰ ꓥꓳ ꓗꓪ ꓐꓰ ꓮ ꓜ ꓜ ꓠ ꓠꓬꓲ ꓕꓽ ꓠꓽ ꓠꓲ ꓟꓽ ꓥ꓿ ꓠꓴ ꓫꓸ ꓔ ꓓꓴ ꓟ ꓞꓳ ꓫꓸ ꓒꓴ ꓟꓽ ꓙꓳ ꓓꓴ ꓟ ꓔꓯ ꓟꓽ ꓐꓯ ꓠꓬ ꓪ ꓟ ꓬꓲ ꓪꓴꓸ ꓕꓲ ꓘꓶꓽ ꓧꓪ ꓛꓲ ꓠꓽ ꓔ ꓦ ꓗꓪ ꓞꓳ ꓫꓸ ꓥ ꓟ ꓕꓲ ꓘꓶꓽ ꓠꓬꓲ ꓘꓶꓽ ꓕꓲ ꓘꓶꓽ ꓥ ꓖꓶ ꓦ ꓕꓲ ꓒꓳꓹ ꓗꓪ ꓠꓽ ꓢꓯꓼ ꓐꓽ ꓢꓴ ꓥ ꓐꓰ ꓚꓬꓹ ꓪ ꓢꓴ ꓠꓽ ꓐꓱ ꓫꓵ ꓠꓬꓲ ꓝꓸ ꓙꓳˍ ꓟ ꓛꓳ ꓒꓯꓹ ꓐꓴ꓿ ꓬꓲ ꓪꓴꓸ ꓕꓲ ꓘꓶꓽ ꓥ ꓖꓶ ꓦ ꓕꓲ ꓒꓳꓹ ꓗꓪ ꓢꓯꓼ ꓐꓽ ꓢꓴ ꓥ ꓐꓷ ꓠꓬꓲ ꓥ ꓖꓶ ꓬꓲꓻ ꓔ ꓥꓳ ꓢꓯꓼ ꓐꓽ ꓐꓯ ꓓꓴ ꓟ ꓠꓬꓲ ꓔꓱꓹ ꓪꓴꓸ ꓡꓰ ꓙꓳˍ ꓐꓷ꓿ ꓖꓳ ꓡꓱ ꓠꓬꓲ ꓣꓳ ꓖꓳ ꓟ ꓔꓯ ꓔꓱꓹ ꓠꓬꓲ ꓕꓽ ꓠꓲ ꓪꓴ-ꓢ ꓠꓲ ꓟꓲꓽ ꓬꓰ ꓓꓴ ꓟ ꓐꓰ ꓠꓱꓸ ꓐꓯꓼ ꓢꓴ ꓬꓲ ꓪꓽ ꓦꓲ ꓠꓬꓲ ꓗꓪ ꓟꓸ ꓒ ꓐꓴ ꓟꓲꓽ ꓬꓰ ꓓꓴ ꓟ ꓟꓽ ꓫꓱꓸ ꓡꓯꓽ ꓧꓪ ꓓꓴ ꓟ ꓦ ꓕꓲ ꓒꓳꓹ ꓗꓪ ꓬꓲ ꓪꓽ ꓘꓶꓸ ꓟꓽ ꓬꓰ꓿ ꓠꓴ ꓙꓵꓽ ꓗ ꓕꓲ ꓠꓬ ꓚꓴꓽ ꓟ ꓛꓳˍ ꓥꓳ ꓐꓯ ꓠꓴ ꓕꓱ ꓡꓰ ꓪ ꓬꓯꓼ ꓥ꓾ ꓠꓴ ꓟꓽ ꓛꓳˍ ꓥꓳ ꓐꓯ ꓠꓴ ꓝꓴꓲ ꓕꓱ ꓡꓰ ꓪ ꓥ ꓐꓯ ꓓꓴ ꓟ ꓖꓳ ꓡꓱ ꓔꓯ ꓢꓲ ꓗꓪ ꓓꓰ do, don't do ꓬꓰ ꓕꓼ ꓬꓰ ꓐꓯ ꓓꓴ ꓕꓲ ꓫꓵꓽ ꓟ ꓗꓪ ꓖꓳ ꓡꓱ ꓖꓰ ꓪ꓿ ꓖꓳ ꓕꓯ ꓮ ꓡꓲ ꓗꓷ ꓡꓰ ꓢꓲ ꓠꓬꓲ ꓦ ꓗꓪ ꓥ ꓠꓽ ꓞꓳ ꓫꓸ ꓔꓲ ꓥꓳ ꓐꓯ ꓓꓴ ꓟ ꓮꓸ ꓫꓵ ꓬꓲ ꓟꓸ ꓟꓲꓽ ꓙꓳˍ ꓥ ꓢꓷ ꓐꓯ ꓕꓯ ꓦꓲ-ꓡꓲ ꓥꓳꓽ ꓗꓪ ꓕꓲ ꓘꓶꓽ ꓙꓳˍ ꓟ-ꓘ-ꓣꓲ-ꓬꓴ-ꓢ ꓐꓯˍ꓾ ꓟ-ꓘ-ꓣꓲ-ꓬꓴ-ꓢ꓿ ꓪꓴꓸ ꓟ ꓬꓲ ꓟꓸ ꓟꓲ ꓟ ꓮꓽ ꓤ ꓤ ꓒꓶꓻ ꓟ ꓓꓽ ꓥ ꓖꓶ ꓦꓲ ꓡꓲ ꓥꓪꓽ ꓘꓶꓸ ꓟꓽ ꓢꓷꓸ ꓔ ꓡꓲ ꓢꓴ ꓥꓳ ꓟꓽ ꓢꓷꓸ ꓓꓰ ꓖꓼ ꓔ ꓟ ꓗꓪ ꓥꓳ ꓡꓰ꓿ ꓪꓴꓸ ꓡꓰ ꓖꓶ ꓪꓴꓸ ꓟ ꓕꓳ ꓶ ꓪꓴꓸ ꓡꓰ ꓐꓳ ꓦ ꓕꓯ ꓬꓲ ꓪꓽ ꓠꓲ ꓕꓲ ꓡꓰ ꓒꓶꓻ ꓟ ꓦ ꓐꓷˍ꓿ ꓥ ꓢꓯꓼ ꓐꓽ ꓓꓴ ꓟ ꓢꓷꓸ ꓬꓲ ꓕꓽ ꓠꓽ ꓠꓲ ꓫꓬꓹ ꓑꓱ ꓠꓹ ꓟ ꓐꓱ ꓶ ꓥ ꓠꓲꓹ ꓟ ꓘꓴꓽ ꓗꓪ ꓧꓪꓸ ꓛꓲꓽ ꓡ ꓐꓱ ꓫꓵ꓿ ꓟꓽ ꓜꓳꓽ ꓓꓴ ꓟ ꓔꓯ ꓖꓶ ꓜꓳꓽ ꓠ ꓢꓯꓼ ꓕꓵꓼ ꓟꓵ ꓢꓱꓽ ꓐꓱ ꓫꓵ꓿ ꓪꓴꓸ ꓟ ꓙꓳ ꓡ ꓕꓽ ꓠꓽ ꓪꓴ-ꓢ ꓗꓴꓷꓼ ꓗꓪ ꓓꓵꓽ ꓪ ꓓꓴ ꓟ ꓬꓲ ꓗꓹ ꓘꓶꓽ ꓒꓴ ꓡ ꓪꓳ ꓫꓵ꓿ ꓥ ꓠꓽ ꓥꓪ ꓐꓯ ꓓꓴ ꓟ ꓟꓽ ꓧꓪꓸ ꓛꓲꓽ ꓕꓽ ꓫꓸ ꓔꓱꓹ ꓟꓽ ꓠ ꓟꓸ ꓔꓱꓹ ꓟꓽ ꓠ ꓪꓳ ꓫꓵ꓿ ꓥ ꓪꓯꓼ ꓖꓳ ꓕꓯ ꓖꓳ ꓟ ꓢꓷꓸ ꓡꓰ ꓕꓽ ꓠꓽ ꓠꓲ ꓥ ꓖꓶ ꓥ ꓙꓳ ꓙꓳ ꓟꓽ ꓥ ꓐꓷ ꓠꓬꓲ ꓔꓱꓹ ꓕꓲ ꓔꓱꓹ ꓟ ꓠꓲ ꓥꓪ ꓔꓯ ꓡꓰ ꓟꓽ ꓥꓳ ꓞꓹ ꓪꓴ-ꓢ ꓖꓶ ꓠꓬꓹ ꓢꓲꓽ ꓐꓷ ꓡꓰ ꓐꓯ ꓓꓴ ꓟ ꓧꓪꓸ ꓛꓲꓽ ꓓꓴ ꓕꓲ ꓔꓱꓹ ꓟ ꓔꓯ ꓐꓱ ꓫꓵ꓿ ꓖꓳ ꓕꓯ ꓬꓰ-ꓢꓴ ꓠꓲ ꓐꓯ ꓓꓴ ꓟ ꓠꓯꓸ ꓟꓳ ꓥꓪ ꓢꓲ ꓡꓲ ꓟ ꓠꓴ ꓪꓽ ꓔꓯ ꓖꓶ ꓥꓳ ꓟꓲ ꓠꓯ ꓢꓲ ꓡꓲ ꓕꓲ ꓫꓵꓽ ꓟ ꓟꓽ ꓖꓶ ꓙꓳ꓿ ꓬꓰ-ꓢꓴ ꓠꓲ ꓖꓶ ꓓꓴ ꓟ ꓠꓲ ꓤ ꓟꓶ ꓤ ꓕꓲ ꓫꓵꓽ ꓮ ꓡꓲ ꓥ ꓮ ꓙꓬ ꓘꓱ ꓟ ꓗꓪ ꓬꓲ ꓪꓽ ꓮ ꓙꓬ ꓘꓳꓼ ꓡ ꓕꓽ ꓠꓯꓸ ꓟꓳ ꓢ-ꓟꓷ-ꓡꓲ ꓤ ꓟꓶ ꓤ ꓟ ꓬꓰ-ꓢꓴ ꓠꓲ ꓮ ꓡꓲ ꓐꓯ ꓠꓴ ꓠꓽ ꓠꓲ ꓮ ꓙꓬ ꓟ ꓕꓲ ꓡꓰ ꓘꓳꓼ ꓢꓲ ꓕꓲ ꓡꓰ ꓓꓳ ꓠꓬ ꓦꓯꓸ ꓟꓶ ꓘꓶꓽ ꓖꓶ ꓫꓬꓹ ꓠꓯꓼ ꓖꓶ ꓪꓴꓸ ꓡꓰ ꓕꓲ ꓘꓳꓼ ꓠꓽ ꓔ ꓥꓳ꓿ ꓥ ꓠꓲ ꓖꓶ ꓐꓯ ꓓꓴ ꓟ ꓠꓽ ꓠꓲꓹ ꓟ ꓬꓲ ꓚꓰꓼ ꓗꓪ ꓛꓳ ꓗ ꓑꓳꓸ ꓕꓲ ꓡꓰ ꓡ ꓥ ꓐꓯ ꓓꓴ ꓟ ꓔꓯ ꓖꓳ ꓕꓲ ꓫꓵꓽ ꓢꓲ ꓡꓲ ꓟ ꓔꓯ ꓐꓱ ꓫꓵ꓾ ꓖꓳ ꓕꓲ ꓫꓵꓽ ꓧꓪꓸ ꓛꓲꓽ ꓠꓲꓹ ꓟ ꓔꓯ ꓐꓱ ꓫꓵ꓿ Living water ꓢꓯꓸ ꓔꓬ ꓟ ꓬꓲ ꓙꓬ ꓦ ꓕꓲ ꓒꓳꓹ ꓗꓪ ꓣꓱꓽ ꓬꓯꓼ ꓓꓴ ꓟ ꓘꓪ ꓢꓲꓼ ꓓꓴ ꓟ ꓢꓲ ꓘꓪ ꓓꓰꓼ ꓡꓰ ꓗꓪ ꓛꓲ꓿ ꓖꓳ ꓕꓯ ꓖꓳ ꓟ ꓡꓳ ꓐꓯ ꓓꓴ ꓟ ꓠꓴ ꓜꓽ ꓠꓬꓲ ꓓꓳ ꓠꓬꓲ ꓗꓪ ꓚꓳꓸ ꓠꓽ ꓠꓲ ꓟꓲ ꓠꓯ ꓗꓪ ꓟ ꓠꓽ ꓠꓲ ꓬꓲ ꓚꓬꓹ ꓟ ꓟꓽ ꓥ ꓐꓷˍ꓾ ꓠꓬꓲ ꓟ ꓢꓲ ꓔꓲ ꓬꓲ ꓚꓬꓹ ꓐꓷˍ ꓐꓯ ꓓꓴ ꓟ ꓧꓪꓸ ꓛꓲꓽ ꓡ ꓟ ꓗꓪ ꓚꓳꓸ ꓠꓬ ꓦ ꓕꓲ ꓒꓳꓹ ꓗꓪ ꓥꓪ ꓠꓽ ꓠꓲ ꓢꓯꓼ ꓟꓽ ꓙꓳ ꓐꓷ꓿ ꓪꓴ-ꓢ ꓕꓲ ꓒꓳꓹ ꓗꓪ ꓢꓲ ꓢꓯꓼ ꓙꓳ ꓐꓷ꓿ ꓦ ꓕꓲ ꓒꓳꓹ ꓗꓪ ꓟ ꓧꓪꓸ ꓛꓲꓽ ꓡ ꓕꓯ ꓶꓼ ꓙꓳ ꓫꓱꓸ ꓙꓳ ꓡꓳ ꓐꓯ ꓓꓴ ꓟ ꓶꓼ ꓙꓳ ꓫꓱꓸ ꓙꓳ ꓟ ꓟꓶˍ ꓥꓳ ꓐꓯ ꓓꓴ ꓟ ꓖꓶ ꓐꓯ ꓠꓹ ꓐꓷˍ ꓡꓰ ꓢꓴ ꓥꓳ ꓗꓪ ꓦ ꓗꓪ ꓥ ꓢꓯꓼ ꓐꓽ ꓐꓯ ꓠꓲ ꓢꓷꓸ ꓬꓲ ꓕꓽ ꓠꓽ ꓠꓲ ꓶꓼ ꓤ ꓫꓱꓸ ꓤ ꓟ ꓠꓴ ꓟꓶ ꓡ ꓥꓳ ꓐꓱ ꓫꓵ꓿ ꓠꓴ ꓟꓽ ꓬꓲ ꓢꓲ ꓠꓲ ꓠꓴ ꓢꓯꓼ ꓐꓽ ꓓꓴ ꓟ ꓠꓴ ꓟꓽ ꓢꓷꓸ ꓕꓽ ꓶꓼ ꓤ ꓫꓱꓸ ꓤ ꓟ ꓠꓴ ꓚ ꓟꓽ ꓡ ꓐꓯ ꓪ ꓡꓰ ꓬꓲ ꓟꓸ ꓟꓲꓽ ꓟ ꓪꓴꓸ ꓡꓰ ꓖꓶ ꓒꓶꓻ ꓠꓹ ꓐꓷ ꓐꓱ ꓫꓵ꓿ ꓳ ꓘꓰ꓿ ꓖꓳ ꓡꓱ ꓠꓬꓲ ꓬꓰ-ꓢꓴ ꓠꓲ ꓬꓲ ꓟꓸ ꓟꓲꓽ ꓟ ꓶꓼ ꓓꓳ ꓫꓱꓹ ꓓꓳ ꓟꓸ ꓟꓲ ꓟ ꓦꓲ ꓟ ꓕꓱ ꓡꓰ ꓟ ꓔ ꓬꓲ ꓪꓴꓸ ꓕꓲ ꓟ ꓟ ꓠꓽ ꓠꓲ ꓦ ꓗꓪ ꓫꓸ ꓢꓴ ꓐꓰ ꓢꓶꓸ ꓔ ꓢꓴ ꓔꓯ ꓠꓽ ꓠꓲ ꓮ ꓡꓲ ꓐꓯˍ ꓟꓴꓽ ꓗꓪ ꓗꓴꓷꓼ ꓠꓽ ꓬꓲ ꓪꓽ ꓔꓯ ꓟ ꓥ ꓡꓳ꓿ ꓟꓴꓽ ꓗꓪ ꓗꓴꓷꓼ ꓐꓯ ꓓꓴ ꓟ ꓠꓽ ꓠꓲ ꓠꓴ ꓪꓴ-ꓢ ꓕꓲ ꓗꓪ ꓓꓵꓽ ꓙꓰ ꓪ ꓥꓳ ꓐꓯ ꓓꓴ ꓟ ꓖꓳ ꓡꓱ ꓡꓳ ꓫꓵ꓿ ꓟꓴꓽ ꓗꓪ ꓗꓹ ꓘꓶꓽ ꓘꓴꓽ ꓗꓪ ꓓꓵꓽ ꓪ ꓥꓳ ꓐꓯ ꓓꓴ ꓟ ꓬꓲ ꓟꓸ ꓟꓲ ꓕꓲ ꓡ ꓥꓳ꓿ ꓠꓲꓹ ꓥꓳ ꓢꓴ ꓠꓽ ꓶꓼ ꓙꓳ ꓫꓱꓹ ꓙꓳ ꓡꓳ꓿ ꓮ ꓐꓶ ꓠꓽ ꓣꓳ ꓥꓳ ꓠꓬꓹ ꓕꓲ ꓑ ꓟ ꓠꓽ ꓮ ꓡꓲ ꓢꓲ ꓶꓼ ꓙꓳ ꓫꓱꓹ ꓙꓳ ꓠꓽ ꓐꓯ ꓫꓵ꓿ ꓡ ꓞꓳ ꓕꓲ ꓪꓽ ꓟ ꓬꓲ ꓪꓽ ꓫꓵꓽ ꓤ ꓧꓪ ꓤ ꓟꓽ ꓠꓬꓲꓳ꓿ ꓠꓲꓹ ꓟ ꓥꓳ ꓠꓬꓹ ꓢꓲ ꓮꓸ ꓫꓵ ꓙꓳ ꓠꓬꓹ ꓓꓴ ꓟ ꓗꓪ ꓢꓲ ꓠꓴ ꓪꓽ ꓠꓽ ꓶꓼ ꓙꓳ ꓫꓱꓹ ꓙꓳ ꓥ ꓐꓯ ꓢꓴ ꓠꓽ ꓟꓽ ꓙꓳ ꓐꓯ ꓫꓵ ꓠꓯ ꓪꓴꓸ ꓐꓯ ꓮꓸ ꓫꓵ ꓔꓯ ꓐꓯ ꓠꓬꓲ ꓫꓵ꓿ ꓮꓸ ꓫꓵ ꓕꓲ ꓘꓶꓽ ꓔꓯ ꓐꓯ ꓠꓬꓲ ꓙꓳ ꓐꓯ ꓬꓰ-ꓢꓴ ꓠꓲ ꓐꓯ ꓓꓴ ꓟ꓿ ꓬꓰ-ꓢꓴ ꓠꓲ ꓐꓯ ꓓꓴ ꓟ ꓠꓲ ꓮꓽ ꓙ ꓙ ꓠꓬꓲ ꓠꓹ ꓕꓽ ꓟꓳ꓿ ꓠꓲꓹ ꓟ ꓫꓸ ꓔ ꓓꓴ ꓟ ꓠꓽ ꓠꓲ ꓟꓽ ꓙꓲˍ ꓟ ꓐꓰ ꓟꓽ ꓜꓳꓽˍ ꓟ ꓪꓴ-ꓢ ꓠꓲꓹ ꓟ ꓫꓸ ꓡꓰˍ ꓟ ꓮ ꓠꓬꓲ ꓫꓵꓽ ꓥ ꓟ ꓠꓴ ꓖꓶ ꓧꓪꓸ ꓛꓲꓽ ꓡ ꓢꓲ ꓠꓲ ꓠꓴ ꓥ ꓟꓲ ꓪꓴ-ꓢ ꓬꓲ ꓛꓲ ꓠꓲꓹ ꓟ ꓫꓸ ꓔ ꓓꓴ ꓟ ꓪꓴ-ꓢ ꓐꓱ ꓶ ꓠꓲꓹ ꓟ ꓫꓸ ꓙ ꓓꓴ ꓟ ꓔꓯ ꓐꓯ ꓠꓬꓹ ꓥ ꓐꓱ ꓫꓵ ꓥ ꓪꓯ꓿ ꓠꓲꓹ ꓥꓳ ꓐꓯ ꓕꓽ ꓮ ꓠꓯ ꓪꓴ-ꓢ ꓠꓴ ꓔꓯ ꓕꓱ ꓡꓱ ꓬꓰ ꓖꓶ ꓡ ꓐꓷ ꓡꓰ ꓐꓱ ꓫꓵ꓿ ꓠꓴ ꓔꓯ ꓟꓽ ꓒꓵꓽˍ ꓐꓷ ꓡꓰ꓾ ꓪꓴ-ꓢ ꓟꓲ ꓔꓯ ꓮꓽ ꓔꓳ ꓔꓳ ꓞꓶꓸˍ ꓐꓷ ꓡꓰ꓾ ꓡ ꓞꓳ ꓢꓴ ꓡ ꓞꓳ ꓛꓳꓽ ꓡ ꓞꓳ ꓢꓰꓼ ꓡꓯꓽ ꓘꓳˍ ꓐꓷ ꓡꓰ꓾ ꓪꓴ-ꓢ ꓠꓽ ꓕꓱ ꓟ ꓔꓯ ꓟꓽ ꓠꓲꓹ ꓒꓴ ꓫꓵꓽ ꓮ ꓐꓷ꓿ ꓪꓴ-ꓢ ꓠꓴ ꓕꓲ ꓫꓸ ꓤ ꓟꓽ ꓖꓶ ꓠꓬ ꓔꓯ ꓠꓲꓹ ꓟ ꓫꓸ ꓫꓵꓽ ꓡꓰ ꓟꓽ ꓢꓷꓸ ꓟꓽ ꓐꓯ ꓢꓲ ꓠꓲ ꓪꓴ-ꓢ ꓔꓯ ꓟꓳꓸ ꓓꓵꓽ ꓙꓽ ꓢꓲ ꓠꓬꓲ ꓣꓳ ꓥ ꓟꓲ ꓠꓲꓹ ꓟ ꓫꓸ ꓙ ꓓꓴ ꓟ ꓔꓯ ꓐꓱ ꓫꓵꓽ ꓟꓳꓽ꓾ MOURN꓿ ꓖꓳ ꓕꓽ ꓪꓴ-ꓢ ꓠꓲ ꓠꓴ ꓪꓽ ꓕꓱ ꓡꓰ ꓠꓲꓹ ꓟ ꓟ ꓥꓪ ꓐꓱ ꓥꓪ ꓗꓴꓷꓼ ꓐꓱ ꓪꓴ-ꓢ ꓗꓴꓷꓼ ꓛꓲ ꓡꓳ ꓐꓯ ꓥꓳ ꓫꓬꓼ ꓠꓲ ꓪꓴ-ꓢ ꓗꓴꓷꓼ ꓟ ꓔꓯ ꓔꓲ ꓐꓯ ꓥꓳ ꓠꓯ ꓠꓲꓹ ꓟ ꓠꓽ ꓙ ꓥꓳ ꓐꓯ ꓠꓽ ꓠꓲ ꓥꓶˍ ꓟ ꓕꓱ ꓡꓱ ꓫꓵꓽ ꓙꓳˍ ꓐꓷ ꓮ ꓬꓲ ꓕꓱ ꓟ ꓙꓳ ꓠꓹ ꓟ ꓔ ꓐꓯ ꓢꓲ ꓠꓲ ꓣꓳ ꓥ ꓟꓲ ꓧꓪꓸ ꓛꓲꓽ ꓡ ꓕꓯ ꓞꓳ ꓫꓸ ꓔꓯ ꓮꓽ ꓔꓳ ꓠꓬꓲꓸ ꓜꓲꓸˍ ꓙꓳ ꓕꓱ ꓫꓵꓽ ꓖꓳ ꓫꓵꓽ ꓙꓳ ꓕꓱ ꓡꓱ ꓗ ꓡ ꓕꓽ ꓣꓳ ꓖꓶ ꓠꓲ ꓕꓱ ꓟ ꓠꓽ ꓟꓽ ꓜꓳꓽˍ ꓐꓷ ꓟ ꓪꓴ-ꓢ ꓟꓽ ꓠꓲꓹ ꓒꓴˍ ꓟ ꓐꓯ ꓓꓴ ꓟ ꓪꓴꓸ ꓟ ꓔꓯ ꓧꓪꓸ ꓛꓲꓽ ꓡ ꓕꓽ ꓠꓽ ꓠꓲ ꓠꓴ ꓪꓽ ꓔꓯ ꓠꓲꓹ ꓗꓴ ꓟꓬ ꓗꓴˍ ꓟ ꓟꓶˍ ꓥꓳ ꓙꓳ꓿ ꓪꓴ-ꓢ ꓠꓲ ꓟꓽ ꓛꓵ ꓥ꓾ ꓠꓴ ꓖꓶ ꓥ ꓠꓲꓹ ꓟ ꓗꓪ ꓐꓹ ꓓꓴ ꓟ ꓥ ꓢꓷꓸ ꓦ ꓥ꓾ ꓠꓴ ꓖꓶ ꓥ ꓠꓲꓹ ꓟ ꓔꓯ ꓕꓱ ꓡꓰ ꓠꓻ ꓙ ꓟ ꓑꓶꓸ ꓓꓴ ꓫꓸ ꓟꓳ ꓐꓯ ꓪꓽ ꓡꓰ ꓟꓳ꓿ ꓥꓪ ꓥ ꓟꓲ ꓠꓴ ꓪꓽ ꓔꓯ ꓢꓲ ꓡꓲ ꓟꓽ ꓖꓶˍ ꓥꓳ꓿ ꓖꓳ ꓡꓱ ꓢꓲ ꓠꓬꓲ ꓠꓴ ꓪꓽ ꓔꓯ ꓶꓼ ꓤ ꓫꓱꓸ ꓤ ꓧꓳꓽ ꓖꓶ ꓡ ꓥꓳ ꓐꓱ ꓫꓵ꓿ ꓪꓴꓸ ꓕꓯ ꓥꓪ ꓢꓴ ꓟ ꓔꓯ ꓠꓲꓹ ꓟ ꓮ ꓡꓲ ꓐꓯ ꓶꓼ ꓤ ꓫꓱꓸ ꓤ ꓖꓶˍ ꓥ ꓐꓯ ꓓꓴ ꓟ ꓟꓽ ꓥ ꓢꓲ ꓠꓲ ꓬꓲ ꓑꓶꓸ ꓟ ꓮꓸ ꓫꓵ ꓑꓶꓸ ꓓꓴ ꓠꓲꓹ ꓟ ꓫꓸ ꓔꓬ꓾ ꓮꓸ ꓫꓵ ꓑꓶꓸ ꓓꓴ ꓠꓲꓹ ꓟ ꓥꓳ ꓠꓬ ꓥꓪ ꓗꓴꓸ ꓬꓰ ꓟ ꓑꓶꓸ ꓓꓴ ꓠꓬꓲ ꓠꓴ ꓪꓽ ꓥ ꓟꓲ ꓶꓼ ꓤ ꓫꓱꓸ ꓤ ꓟꓶˍ ꓥꓳ꓿ ꓥꓪ ꓝꓲꓸ ꓕꓲ ꓝꓲꓸ ꓗꓪ ꓠꓲꓹ ꓟ ꓠꓴꓽ ꓢꓴ ꓠꓽ ꓶꓼ ꓙꓳ ꓫꓱꓹ ꓙꓳˍ ꓡꓳ꓿ ꓮ ꓐꓶ ꓠꓲꓹ ꓟ ꓠꓴꓽ ꓐꓯ ꓓꓴ ꓟ ꓢꓲ ꓒꓽ ꓬꓰ-ꓢꓴ ꓠꓲ ꓖꓶ ꓮꓽ ꓟꓯꓹ ꓧꓪ ꓟꓳ ꓕꓲ ꓕꓲ ꓫꓱꓹ ꓕꓲ ꓕꓶꓸ ꓕꓼ ꓩꓴ ꓡ ꓐꓯ ꓖꓳ ꓛꓱꓽ ꓖꓶ ꓕꓱ ꓡꓰ ꓘꓳ ꓤ ꓠꓯ ꓐꓯ ꓕꓽ ꓥ ꓠꓴꓽ ꓞꓲꓼ ꓣꓳ ꓟ ꓦꓲ ꓠꓬꓲ ꓗꓪ ꓧꓪ ꓒꓴ ꓠꓱꓽ ꓡꓰ ꓟꓽ ꓦ ꓡꓱ ꓢꓴ ꓤ ꓠꓱ ꓕꓳ ꓡꓱ ꓐꓯ ꓚꓬ ꓠꓴ ꓪꓽ ꓣꓳ ꓞꓳ ꓛꓬ ꓐꓷ ꓢꓴ ꓐꓯ ꓚꓬ ꓕꓱ ꓗꓪ ꓓꓶꓽ ꓡ ꓔ ꓖꓳ ꓢꓲ ꓙꓲ ꓙꓲ ꓬꓲ ꓠꓲ ꓕꓯ ꓕꓶꓻ ꓔ ꓠꓴ ꓠꓲ ꓠꓬꓲ ꓕꓶꓻ ꓩꓴ ꓠ ꓡꓳꓼ ꓠꓯ ꓢꓴ ꓐꓱ ꓫꓵ ꓜꓽ ꓘꓹ ꓪꓴꓸ ꓡꓰ ꓢꓷꓸ ꓓꓴ ꓟꓽ ꓐꓱ ꓫꓵ ꓥꓪ ꓪꓯꓼ ꓣꓳ ꓗꓷ ꓣꓳ ꓤ ꓠꓱ ꓔꓯ ꓡꓰ ꓟꓽ ꓟꓸ ꓕꓯ ꓠꓴ ꓔꓯ ꓮꓽ ꓔꓳ ꓕꓲ ꓕꓶꓻ ꓔꓲ ꓡ ꓔꓯ ꓠꓬꓲ ꓕꓶꓻ ꓩꓴ ꓟꓽ ꓐꓱ ꓫꓵ ꓬꓰ-ꓢꓴ ꓠꓲꓹ ꓪꓴꓸ ꓡꓰ ꓟꓽ ꓐꓯˍ꓿ ꓪ ꓕꓽ ꓠꓴ ꓥ ꓕꓱ ꓡꓰ ꓮꓽ ꓔꓳ ꓔꓳ ꓔꓲ ꓮꓽ ꓧꓪ ꓓꓴ ꓟ ꓔꓯ ꓟꓽ ꓐꓯˍ ꓟꓽ ꓥ꓿ ꓮ ꓡꓲ ꓐꓯˍ ꓐꓯ ꓕꓽ ꓟꓲ ꓘꓶꓽ ꓐꓯ ꓕꓽ ꓠꓽ ꓠꓲ ꓠꓲꓹ ꓟ ꓟ ꓙꓽ ꓣꓳ ꓗꓴꓸ ꓢꓴ ꓥꓪ ꓥꓪ ꓟꓽ ꓐꓯ ꓐꓯ ꓢꓴ ꓐꓱ ꓓꓵꓽ ꓙꓽ ꓗꓴꓸ ꓢꓴ ꓬꓲ ꓞꓳ ꓦ ꓕꓲ ꓒꓳꓹ ꓗꓪ ꓠꓽ ꓠꓲ ꓠꓲꓹ ꓟ ꓠꓴꓽ ꓢꓲ ꓠꓲ ꓢꓴ ꓐꓱ ꓶ ꓓꓵꓽ ꓙꓽ ꓗꓴꓸ ꓢꓴ ꓟꓽ ꓞꓲ ꓬꓲ ꓚꓲ ꓛꓬ ꓔꓯ ꓥ ꓟꓲ ꓙꓵꓽ ꓐ ꓡ ꓢꓴ꓿ ꓮꓽ ꓢꓴ ꓐꓯ ꓡꓰ ꓔꓴ ꓗꓪ ꓕꓲ ꓕꓶꓻ ꓩꓴ ꓡ ꓕꓽ ꓠꓴ ꓔꓯ ꓥ ꓡꓰ ꓖꓶ ꓟꓽ ꓓꓶꓽ ꓐꓯ ꓕꓽ ꓠꓴ ꓚꓲ ꓛꓬ ꓔꓯ ꓠꓴ ꓮ ꓠꓬ ꓙꓵꓽ ꓐ ꓡ ꓕꓽ ꓢꓳ ꓡꓰ ꓜꓲꓽ ꓐ ꓡ ꓐꓱ ꓫꓬ ꓠꓯ ꓜꓽ ꓘꓹ ꓟ ꓠꓲ ꓟꓽ ꓔꓲ ꓡꓽ ꓖꓶ ꓓꓴ ꓟ ꓗꓪ ꓚꓴ ꓢꓲ ꓜꓽ ꓘꓹ ꓢꓴ ꓮꓽ ꓠ ꓔꓳ ꓫꓵꓽ ꓥꓳ ꓫꓵꓽ ꓟꓲ ꓠꓯ ꓕꓲ ꓒꓳꓹ ꓗꓪ ꓪꓴꓸ ꓟ ꓟꓽ ꓧꓪꓸ ꓛꓲ ꓫꓵꓽ꓿ ꓬꓰ-ꓢꓴ ꓠꓲ ꓐꓯ ꓕꓽ ꓠꓳ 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 ꓪꓴꓸ ꓡꓰ ꓟꓽ ꓥ ꓟ꓿ ꓠꓴ ꓚꓲ ꓛꓬ ꓶꓻ ꓟꓬ ꓔꓯ ꓠꓴ ꓙꓵꓽ ꓐ ꓡ꓾ ꓠꓴ ꓠꓲꓹ ꓟ ꓔꓯ ꓠꓴ ꓗꓪꓽ ꓫꓵꓽ ꓐ ꓡ꓿ ꓖꓳ ꓢꓲ ꓠꓬꓲ ꓢꓴ ꓟꓶ ꓕꓯ ꓗꓪ ꓠꓲꓹ ꓟ ꓠꓴꓽ ꓠꓴꓽ ꓐꓰ ꓠꓴ ꓔꓬ ꓗꓴꓸ꓾ ꓪꓴ-ꓢ ꓟꓶ ꓕꓯ ꓗꓪ ꓠꓲꓹ ꓟ ꓠꓴꓽ ꓠꓴꓽ ꓐꓰ ꓠꓴ ꓔꓬ ꓐ ꓡ ꓡ꓿ ꓠꓴ ꓶꓻ ꓟꓬ ꓔꓯ ꓠꓴ ꓢꓯꓼ ꓟꓬ ꓔꓯ ꓠꓴ ꓙꓵꓽ ꓐ ꓡ ꓡ꓿ ꓦꓲ-ꓡꓲ ꓥꓳꓽ ꓗꓪ ꓮꓽ ꓘꓶꓸ ꓒꓵꓹ ꓫꓵꓽ ꓕꓲ ꓘꓶꓽ ꓐꓯ ꓐꓷˍ꓾ ꓒ-ꓣꓳ-ꓢꓲ ꓐꓯꓳ꓾ ꓒ-ꓣꓳ-ꓢꓲ꓿ ꓕꓱ ꓟ ꓠꓽ ꓠꓲ ꓚꓲ ꓛꓬ ꓔꓯ ꓙꓵꓽˍ ꓟ ꓢꓯꓼ ꓪꓽ ꓙꓳ ꓫꓵꓽ ꓪꓴꓸ ꓟ ꓔꓯ ꓐꓯ ꓐꓷ꓿ ꓖꓳ ꓕꓯ ꓖꓳ ꓟ ꓐ ꓡ ꓢꓴ ꓔꓯ ꓠꓽ ꓠꓲ ꓠꓲꓹ ꓟ ꓮꓽ ꓘꓶꓸ ꓠꓴꓽ ꓢꓴ ꓐꓯ ꓢꓲ ꓠꓲ ꓕꓲ ꓐꓱ ꓠꓽ ꓠꓲ ꓒꓵꓽ ꓗꓪ ꓮ ꓡꓲ ꓔ ꓠꓲ ꓠꓴꓽ ꓟ ꓢꓷꓸ ꓕꓽ ꓟꓽ ꓢꓷꓸ ꓕꓽ ꓞꓳ ꓛꓲ ꓤ ꓔꓲ ꓐꓯ ꓠꓯꓹ ꓟꓳ꓿ ꓪꓴꓸ ꓡꓰ ꓖꓶ ꓠꓲ ꓥꓪ ꓠꓲꓹ ꓟ ꓗꓪ ꓗꓹ ꓓꓴꓽ ꓙꓽ ꓢꓷꓸ ꓢꓲ ꓠꓲ ꓕꓱ ꓡꓱ ꓬꓰ ꓓꓴ ꓥ ꓐꓯ ꓓꓴ ꓟ ꓢꓷꓸ ꓦ ꓟ ꓗꓪ ꓚꓳ꓿ ꓪꓴꓸ ꓡꓰ ꓔꓳ ꓫꓵꓽ ꓞꓳ ꓤ ꓔꓯ ꓠꓽ ꓠꓲ ꓟꓸ ꓖꓶ ꓮꓽ ꓘꓶꓸ ꓟꓸ ꓠꓹ ꓙꓳ꓿ ꓖꓳ ꓕꓯ ꓖꓽ ꓖꓶ ꓠꓲꓹ ꓧꓪ ꓖꓶ ꓮ ꓥ ꓟꓽ ꓜꓳꓽ ꓣꓳ ꓟ ꓥ ꓕꓯ ꓖꓶ ꓖꓽ ꓖꓶ ꓡꓯꓸ ꓟ ꓐꓯ ꓗꓴꓸ ꓫꓵꓽ ꓠꓲꓹ ꓟ ꓙꓳˍ ꓚꓰꓼˍ ꓙꓳ꓿ ꓖꓳ ꓕꓯ ꓣꓱꓽ ꓛꓰ ꓟꓶˍ ꓖꓶ ꓠꓬꓲ ꓥꓪ ꓐꓱ ꓶ ꓠꓲꓽ ꓟꓽ ꓥ꓾ ꓥꓪ ꓔꓯ ꓮ ꓡꓲ ꓟꓶˍ ꓠꓬ ꓥꓪ ꓢꓴ ꓔꓯ ꓖꓶ ꓖꓶ ꓓꓴ ꓥ ꓙꓳ ꓐꓯ ꓓꓴ ꓟ ꓠꓲꓹ ꓟ ꓙꓳ ꓢꓴ ꓠꓬ ꓠꓲꓹ ꓟ ꓠꓴꓽ ꓢꓴ ꓐꓯ ꓕꓽ ꓕꓱ ꓡꓱ ꓫꓵꓽ ꓟꓸ ꓟꓲ ꓐ ꓥ꓿ ꓕꓱ ꓡꓱ ꓫꓵꓽ ꓞꓳ ꓤ ꓔꓯ ꓠꓽ ꓮꓸ ꓫꓵ ꓟꓶˍ ꓐꓯˍ ꓥꓪ ꓝꓲꓸ ꓗꓪ ꓟꓲ ꓠꓯ ꓠꓽ ꓬꓲ ꓪꓽ ꓡꓯꓼ ꓪ ꓒꓬꓱꓼ ꓡ ꓥꓳ ꓙꓳ꓿ ꓟꓲ ꓠꓯ ꓟ ꓮꓸ ꓫꓵ ꓔꓯ ꓐꓯˍ ꓪꓴ-ꓢ ꓠꓲ ꓣꓳ ꓔꓯ ꓮꓸ ꓫꓵ ꓙꓵꓽ ꓪ ꓖꓳ ꓡ ꓐꓯ ꓟꓽ ꓗꓴꓸ꓿ ꓟꓲ ꓠꓯ ꓗꓪ ꓙꓳ ꓫꓵꓽ ꓙꓳ ꓙꓲꓽ ꓟ ꓖꓶ ꓣꓳ ꓔꓯ ꓡꓯꓼ ꓙꓱ ꓡ ꓢꓲ ꓣꓳ ꓜꓱꓽ ꓗꓴꓸ ꓟ ꓑꓶꓸ ꓓꓴ ꓠꓴ ꓚꓲ ꓛꓬ ꓥ ꓟꓲ ꓠꓴ ꓙꓲꓽ ꓐ ꓡ ꓟ ꓑꓶꓸ ꓓꓴ ꓠꓴ ꓔꓯ ꓡꓯꓼ ꓙꓱ ꓕꓽ ꓠꓴ ꓮꓽ ꓔꓳ ꓔꓳ ꓟꓽ ꓒꓬꓹ ꓩꓴ ꓡ ꓐꓯ ꓢꓲ ꓠꓬꓲ ꓣꓳ ꓔꓯ ꓦ ꓡꓱ ꓐꓳ ꓠꓲꓹ ꓙꓳˍ ꓟ ꓑꓶꓸ ꓓꓴ ꓡꓯꓼ ꓙꓱ ꓡ ꓥ ꓢꓷ ꓐꓰ ꓣꓳ ꓓꓴꓽ ꓙꓽ ꓓꓴ ꓙꓳˍ ꓡꓳ ꓥ꓿ ꓙ ꓣꓳꓽˍ ꓟ ꓠꓲꓹ ꓟ ꓙꓳ ꓢꓴ ꓥ ꓕꓽ ꓠꓽ ꓠꓲ ꓪꓴ-ꓢ ꓖꓶ ꓣꓳ ꓔꓯ ꓮꓽ ꓘꓶꓸ ꓦ ꓡꓱ ꓐꓳ ꓓꓴ ꓙꓳˍ ꓡꓳ꓿ ꓟ-ꓕꓲ-ꓕꓳ ꓶ 5 ꓕꓱ 6 ꓝꓲꓸ ꓗꓪ ꓐꓰ ꓪ꓿ 6 ꓝꓲꓸ ꓗꓪ ꓮ ꓡꓲ ꓐꓯˍ ꓔꓱꓹ ꓜꓳꓽˍ ꓟ ꓔꓯ ꓟꓶꓽ ꓢꓲꓼ ꓢꓴ ꓠꓽ ꓐꓯꓳ꓿ ꓮ ꓡꓲ ꓐꓯ ꓕꓲ ꓘꓶꓽ ꓟ ꓖꓶ ꓮꓽ ꓘꓶꓸ ꓓꓴꓽ ꓙꓽ ꓟꓶˍ꓿ ꓮꓽ ꓠꓱ ꓕꓽ ꓬꓰ-ꓢꓴ ꓔꓯ ꓪꓴꓽ ꓤˍ ꓟ ꓦꓬꓼ ꓠꓬꓲ ꓗꓪ ꓒꓲ-ꓡ ꓟꓶꓽ ꓕꓯ ꓛꓳ꓿ ꓬꓰ-ꓢꓴ ꓠꓲ ꓥꓪ ꓗꓴꓷꓼ ꓠꓽ ꓔꓱꓹ ꓜꓳꓽˍ ꓟ ꓟꓸ ꓟꓲ ꓟꓸ ꓢꓴ ꓔꓯ ꓢꓲ ꓗꓪ ꓕꓱ ꓡꓱ ꓖꓶ ꓫꓵꓽ ꓥ꓿ ꓥꓪ ꓠꓽ ꓠ ꓥ ꓬꓰ ꓗꓪ ꓟꓽ ꓣꓳˍ ꓐꓱ ꓫꓵꓽ꓿ ꓒꓲ-ꓡ ꓡꓰ ꓐꓯˍ ꓔꓱꓹ ꓜꓳꓽˍ ꓟ ꓠꓽ ꓮꓸ ꓫꓵ ꓥ ꓐꓱ ꓫꓵꓽ꓿ ꓣꓳ ꓟ ꓦꓬꓼ ꓠꓬꓲ ꓗꓪ ꓗꓷ ꓔꓱꓹ ꓜꓳꓽ ꓐꓯ ꓕꓲ ꓘꓶꓽ ꓟ ꓠꓽ ꓬꓲ ꓪꓽ ꓘꓶꓸ ꓟꓽ ꓙꓳˍ ꓟ꓿ ꓮ ꓟꓶ ꓣꓳ ꓕꓲ ꓫꓵꓽ ꓟꓵꓽ ꓗꓪ ꓔꓬ ꓮꓸ ꓫꓵꓽ ꓟꓵꓽ ꓔꓬ ꓖꓶ ꓔꓬ ꓕꓲ ꓗꓹ ꓟꓽ ꓦ ꓡꓱ ꓢꓴ ꓬꓲ ꓘꓴꓽ ꓗꓪ ꓥꓳ ꓐꓯ ꓪꓴ-ꓢ ꓔꓯ ꓟꓽ ꓢꓷꓸ ꓢꓴ ꓘꓴꓽ ꓗꓪ ꓔꓱꓹ ꓜꓳꓽ ꓕꓲ ꓘꓶꓽ ꓟ ꓮꓸ ꓫꓵ ꓔꓯ ꓐꓯˍ꓿ ꓕꓲ ꓘꓶꓽ ꓟ ꓡꓳꓹ ꓫꓵˍ ꓟ ꓥ ꓪꓯ꓿ ꓔꓱꓹ ꓜꓳꓽ ꓢꓴ ꓥ꓿ ꓳꓸ ꓟ ꓔꓯ ꓟꓶꓽ ꓢꓲꓼ ꓮ ꓕꓽ ꓗꓷ ꓳꓸ ꓟ truth ꓟ ꓥ꓿ ꓖꓳ ꓟ ꓔꓯ ꓙꓵꓻ ꓫꓬꓹ ꓟ ꓔꓱꓹ ꓜꓳꓽˍ ꓟ ꓕꓱ ꓟ ꓔꓯ ꓥ ꓮ ꓕꓽ ꓗꓷ ꓟꓶꓽ ꓢꓲꓼ꓿ ꓕꓲ ꓧꓪꓹ ꓧꓪꓹ ꓠꓬ ꓠꓴ ꓢꓲ ꓓꓴ ꓠꓬꓲꓽ ꓢ ꓚꓱꓹ ꓙꓳ ꓡ ꓥꓳ꓿ ꓕꓱ ꓗꓪ ꓢꓲ ꓓꓴ ꓥ꓾ ꓕꓱ ꓗꓪ ꓢꓲ ꓓꓴ ꓥ꓾ ꓕꓱ ꓗꓪ ꓢꓲ ꓓꓴ ꓥ꓿ ꓕꓱ ꓗꓪ ꓢꓲ ꓥꓳ ꓐꓯ ꓥ ꓔꓲ ꓤ ꓫꓸ ꓡ ꓠꓽ ꓔ ꓡꓰ ꓠꓲ ꓥ ꓪ ꓟ ꓟꓽ ꓢꓲ ꓗꓳ ꓐꓯ ꓓꓴ ꓟ ꓠꓲꓹ ꓟ ꓟ ꓟꓲ ꓠꓯ ꓞꓳ ꓤ ꓬꓲ ꓫꓱꓽ ꓔꓲ ꓔꓳ ꓫꓬꓼ ꓠꓯ ꓳ ꓡꓱ ꓖꓶ ꓔꓱꓹ ꓜꓳꓽ ꓓꓴ ꓟ ꓬꓲ ꓙꓲ ꓖꓴ ꓟ ꓠꓴ ꓢꓷꓸ ꓔꓯ꓾ ꓔꓱꓹ ꓜꓳꓽ ꓓꓴ ꓟ ꓔꓯ ꓠꓴ ꓛꓳꓸ ꓕꓽ ꓪꓴ-ꓢ ꓡꓰ ꓠꓲꓹ ꓒꓴˍ꓾ ꓠꓴ ꓡꓰ ꓠꓲꓹ ꓗꓪꓽ ꓫꓵˍ꓾ ꓠꓴ ꓡꓰ ꓢꓲ ꓡꓲ ꓟ ꓙꓳˍ꓿ ꓖꓳ ꓡꓱ ꓠꓬꓲ ꓖꓳ ꓟ ꓔꓯ ꓟꓶ ꓢꓲꓼ ꓐꓯ ꓕꓯ ꓠꓽ ꓠꓲ ꓠꓴ ꓢꓲ ꓠ ꓗꓹ ꓡ ꓕꓲ ꓑꓹ ꓟ ꓙ ꓟꓶ ꓠꓬꓹ ꓟꓽ ꓛꓵ꓿ ꓪꓴꓸ ꓟ ꓥ ꓫꓵꓽ ꓙ ꓟꓶ ꓓꓴ ꓟꓽ ꓙꓳ ꓕꓱ ꓡꓱ ꓥꓳ ꓡꓯ ꓖꓯ ꓐꓯ ꓐ ꓡ ꓗꓪ ꓛꓲ ꓠꓲꓹ ꓟ ꓘꓴꓽ ꓗꓪ ꓓꓴꓽ ꓙꓽ ꓞꓷꓹ ꓢꓲ ꓠꓲ ꓣꓳ ꓠꓽ ꓠꓲ ꓕꓲ ꓠꓬꓲ ꓐꓰ ꓕꓲ ꓠꓬꓲ ꓞꓳ ꓙꓳˍ ꓟ ꓗꓪ ꓪꓴ-ꓢ ꓐꓰ ꓔꓱꓹ ꓜꓳꓽˍ ꓟ ꓪꓴ-ꓢ ꓐꓰ ꓙꓻ ꓡꓯꓽ ꓘꓳˍ ꓟ ꓧꓳꓹ ꓡꓰˍ ꓟ ꓞꓳ ꓙꓳ ꓚꓱꓹ ꓗꓪ ꓔꓬ ꓗꓴ ꓠꓽ ꓔ꓿ ꓪꓴ-ꓢ ꓔꓯ ꓟꓶꓽ ꓢꓲꓼ ꓕꓯ ꓠꓽ ꓠꓲ ꓪꓴ-ꓢ ꓒꓬꓱꓽ ꓔꓯ ꓟꓳꓻ ꓪ ꓓꓴ ꓟ ꓔꓯ ꓥꓳ ꓡꓳꓸ ꓠꓬꓹ ꓥꓳ ꓐꓯ ꓮ ꓡꓲ ꓥ ꓟꓲ ꓔꓱꓹ ꓜꓳꓽˍ ꓟ ꓔꓯ ꓣꓳ ꓮ ꓕꓯ ꓟꓲ ꓟꓶꓽ ꓢꓲꓼ ꓔꓬ ꓥꓳ꓿ ꓖꓳ ꓕꓯ ꓖꓳ ꓟ ꓙꓳ ꓡ ꓕꓯ ꓪꓴ-ꓢ ꓗꓴꓷꓼ ꓠꓬ ꓟꓲ ꓠꓯ ꓗꓪ ꓖꓶ ꓙꓳ ꓡ ꓠꓹ ꓟꓽ ꓢꓷꓸ ꓥ꓿ ꓮ ꓡꓲ ꓥ ꓟꓲ ꓟꓴꓽ ꓗꓪ ꓗꓴꓷꓼ ꓗꓪ ꓠꓬ ꓛꓲ ꓬꓰ ꓥꓳ꓿ ꓖꓳ ꓡꓱ ꓠꓬꓲ ꓔꓱꓹ ꓜꓳꓽˍ ꓟ ꓔꓯ ꓟꓶꓽ ꓢꓲꓼ ꓢꓴ ꓠꓽ ꓶꓼ ꓙꓳ ꓫꓱꓹ ꓙꓳˍ ꓡꓳ꓿ ꓮ ꓡꓲꓳ ꓐꓯ ꓠꓬ ꓬꓲ ꓪꓽ ꓠꓽ ꓢꓲꓽ ꓘꓪꓼ ꓓꓰꓽ ꓡꓰˍ ꓥꓳ ꓙꓳ꓿ ꓟꓽ ꓡꓳꓼˍ ꓟ ꓗꓪ ꓖꓶ ꓪꓴ-ꓢ ꓠꓲ ꓔ ꓖꓴ ꓡ ꓢꓲ ꓠꓲ ꓠꓴ ꓔꓯ ꓢꓲ ꓡꓲ ꓟ ꓖꓶ ꓡꓳ ꓫꓵ꓿ ꓢꓲꓽ ꓘꓪꓼ ꓓꓰꓽ ꓡꓰ ꓐꓯ ꓕꓯ ꓪꓴꓸ ꓟ ꓔꓯ ꓙꓵꓽ ꓫꓸ ꓟꓽ ꓛꓵ ꓣꓳ ꓫꓵ꓿ ꓟꓽ ꓛꓵ ꓥ ꓜꓳ꓿ ꓠꓴ ꓖꓶ ꓕꓱ ꓡꓱ ꓢꓲꓽ ꓘꓪꓼ ꓓꓰꓽ ꓓꓴ ꓟ ꓥ ꓢꓷꓸ ꓕꓽ ꓠꓴ ꓐꓱ ꓶ ꓟ ꓥꓪ ꓕꓱ ꓡꓱ ꓙꓽ ꓖꓶˍ ꓠꓲ ꓐꓯ ꓢꓴ ꓪꓴ-ꓢ ꓠꓲ ꓬꓲ ꓤ ꓠꓱ ꓐꓴ ꓔꓯ ꓡꓳꓸ ꓙ ꓖꓶ ꓡ ꓥꓳ ꓐꓯ ꓓꓴ ꓟ ꓥꓳ ꓡꓰ ꓢꓲꓽ ꓘꓪꓼ ꓓꓰꓽ ꓡꓰ ꓗꓪ ꓛꓲ ꓣꓳ ꓙꓬ ꓫꓸ ꓟꓽ ꓛꓵ ꓗꓪ ꓛꓲ ꓪꓴ-ꓢ ꓠꓲ ꓖꓶ ꓡ ꓥꓳ꓿ ꓫꓵꓽ ꓞꓲ ꓢꓴ ꓔꓯ ꓫꓱꓸ ꓤ ꓢꓴ ꓠꓽ ꓶꓼ ꓙꓳ ꓫꓱꓸ ꓙꓳˍ ꓡꓳ꓿ ꓫꓱꓸ ꓤ ꓫꓱꓸ ꓤ ꓫꓱꓸ ꓤ ꓕꓱ ꓟ ꓕꓽ ꓖꓶ ꓐꓯ ꓥꓳ꓿ ꓮ ꓗꓪ ꓠꓻ ꓢꓴ ꓙꓳˍ ꓙꓳ ꓫꓱꓸ ꓤ ꓡꓯ ꓙꓳ꓾ ꓦꓲ ꓫꓬꓹ ꓢꓴ ꓙꓳˍ ꓐꓯ ꓫꓱꓸ ꓤ ꓡꓯ ꓙꓳ꓿ ꓥꓳ ꓡꓰ ꓠꓲꓹ ꓟ ꓫꓸ ꓢꓴ ꓙꓳˍ ꓐꓯ ꓗꓪ ꓖꓰ ꓢꓲ ꓔꓯ ꓠꓲꓹ ꓟ ꓕꓸ ꓖꓶ ꓙ ꓗꓴ ꓖꓶ ꓙ ꓗꓪ ꓫꓱꓸ ꓤ ꓙ ꓫꓱꓸ ꓤ ꓐꓯ ꓓꓴ ꓟ ꓬꓲ ꓪꓴꓸ ꓕꓲ ꓫꓵꓽ ꓟ ꓠꓽ ꓠꓲ ꓮ ꓡꓲ ꓐꓯˍ ꓐꓯ ꓕꓽ ꓣꓳ ꓕꓲ ꓛꓱꓽ ꓗꓪ ꓚꓳꓸ ꓠꓲ ꓬꓲ ꓙꓵꓹ ꓖꓶ ꓢꓲ ꓠꓬꓲ ꓣꓳ ꓗꓪ ꓐꓰ ꓢꓯꓼ ꓖꓶˍ ꓓꓴ ꓟ ꓬꓲ ꓪꓴꓸ ꓕꓲ ꓟꓽ ꓟ ꓪꓴꓸ ꓟ ꓥ ꓐꓷ꓿ ꓠꓬꓲ ꓫꓵꓽ ꓕꓲ ꓫꓵꓽ ꓟ ꓠꓲ ꓣꓳ ꓥ ꓟꓲ ꓢꓴ ꓡꓰ ꓬꓰ ꓙ ꓡ ꓟ ꓢꓴ ꓡꓰ ꓣꓳ ꓔꓯ ꓙꓲˍ ꓟ ꓕꓲ ꓫꓵꓽ ꓬꓰ ꓡ ꓕꓽ ꓣꓳ ꓔꓯ ꓮ ꓡꓲ ꓔ ꓓꓴ ꓟ ꓣꓳ ꓢꓷꓸ ꓔꓳ ꓫꓵꓽ ꓠꓯ ꓪꓴꓸ ꓕꓯ ꓥ ꓡꓰ ꓕꓱ ꓡꓱ ꓘꓳ ꓣꓴ ꓟꓶ ꓟ ꓟꓽ ꓥ꓿ ꓥꓪ ꓮ ꓡꓲ ꓟꓶˍ ꓟ ꓡꓰ ꓐꓰ ꓢꓴ ꓔꓯ ꓥ ꓟꓲ ꓥꓪ ꓐꓱ ꓖꓶ ꓠꓲꓹ ꓫꓵˍ꓾ ꓬꓲ ꓪꓽ ꓔꓯ ꓥ ꓟꓲ ꓫꓱꓸ ꓤ ꓟ ꓟꓳꓸ ꓖꓶ ꓠꓲꓹ ꓫꓵˍ꓿ ꓢꓲ ꓒꓽ ꓬꓰ-ꓢꓴ ꓠꓲ ꓔꓯ ꓥꓳꓽ ꓟ ꓔ ꓟ ꓕꓽ ꓡꓰ ꓕꓶꓻ ꓕꓲ ꓟꓶꓽ ꓕꓽ ꓡꓰ ꓕꓶꓻ ꓐꓵ ꓫꓵꓽ ꓕꓲ ꓣꓳ ꓙꓳˍ ꓙꓳ꓿ ꓖꓳ ꓕꓯ ꓕꓲ ꓟ ꓖꓯ ꓥ ꓡꓰ ꓖꓶ ꓐꓶ ꓖꓴ ꓟꓽ ꓓꓳ ꓫꓵꓽ ꓠꓲ ꓐꓯ ꓢꓲ ꓢꓲ ꓒꓽ ꓟ ꓚ ꓖꓰ ꓢꓲ ꓠꓲ ꓓꓰꓽ ꓬꓲ ꓕꓯ ꓮ ꓡꓲ ꓥꓳ ꓐꓯ ꓮ ꓡꓲ ꓟꓽ ꓣꓳ ꓖꓽ ꓖꓶ ꓓꓴ ꓥꓳ ꓐꓯ ꓙꓳ꓿ ꓖꓽ ꓖꓶ ꓓꓴ ꓟꓽ ꓕꓱ ꓬꓲ ꓗꓹ ꓘꓶꓽ ꓛꓳ ꓓꓳ ꓕꓯ ꓠꓲ ꓬꓲ ꓔꓯ ꓮꓽ ꓔꓳ ꓕꓲ ꓦ ꓒꓯꓼ ꓡꓰ ꓙꓳ ꓢꓴ ꓟ ꓔꓯ ꓔꓳꓹ ꓜꓳꓽ ꓬꓲ ꓕꓽ ꓬꓲ ꓪꓽ ꓦꓬꓼ ꓠꓬꓲ ꓗꓪ ꓕꓱ ꓡꓱ ꓟꓴꓽ ꓝꓲ ꓟ ꓔꓯ ꓗꓪ ꓕꓱ ꓡꓱ ꓝꓲ ꓦꓳ ꓫꓵꓽ ꓟꓳ꓿ ꓕꓳ ꓟ ꓔꓯ ꓕꓱ ꓡꓱ ꓚꓵꓽ ꓢꓲ ꓠꓲ ꓠꓴ ꓥ ꓔꓯ ꓙꓳ ꓓꓴ ꓟ ꓕꓽ ꓢꓲ ꓝꓱꓼ ꓐꓯ ꓠꓲꓹ ꓟꓬꓽ ꓟꓽ ꓩꓴ ꓐꓯ ꓙꓳ꓿ ꓮꓽ ꓢꓳ ꓑ ꓠꓴ ꓔꓯ ꓕꓲ ꓟꓶꓽ ꓕꓽ ꓡꓰ ꓕꓶꓻ꓾ ꓕꓲ ꓟꓶꓽ ꓕꓽ ꓡꓰ ꓕꓶꓻ ꓟ ꓟꓳ ꓖꓼ ꓡꓯꓼ ꓖꓼ ꓙꓰ ꓕꓲ ꓦ ꓠꓲ 60 ꓘꓳꓼ ꓟꓲꓽ ꓬꓰ ꓕꓽ ꓗꓷ ꓟꓽ ꓬꓲꓼ ꓡ ꓠ ꓔꓳꓸ ꓫꓵꓽ ꓒꓴ ꓔꓯ ꓐꓯ ꓠꓬꓹ ꓐꓷˍ ꓟ ꓠꓴ ꓕꓲ ꓦ 60 ꓘꓳꓼ ꓮ ꓡꓲ ꓟ ꓫꓴ ꓢꓯꓸ ꓔꓬ ꓠꓹ ꓐꓱ ꓫꓵꓽ ꓪꓴꓸ ꓕꓽ ꓗꓷ ꓝꓱꓹ ꓖꓴ ꓟꓽ ꓠꓽ ꓟꓽ ꓓ ꓠ ꓔꓳꓸ ꓫꓵꓽ ꓶꓻ ꓡꓯꓼ ꓔꓯ ꓠꓴ ꓖꓽ ꓖꓶ ꓟꓶ ꓢꓲ ꓠꓲ ꓮꓽ ꓔꓳ ꓕꓲ ꓦ ꓒꓯꓼ ꓤ ꓟ ꓔꓯ ꓠꓴ ꓖꓽ ꓖꓶ ꓟꓽ ꓓ ꓪꓳ ꓫꓵꓽ ꓥꓳ ꓡꓰ꓿ ꓪꓴꓸ ꓡꓰ ꓠꓲ ꓐꓯ ꓠꓲꓹ ꓫꓵˍ ꓓꓴ ꓟ ꓫꓱꓸ ꓤ ꓟ ꓬꓲ ꓘꓳ ꓣꓴ ꓟꓶ ꓖꓶ ꓬꓲ ꓢꓴ ꓔꓯ ꓓꓵꓽ ꓙꓽ ꓙ ꓟꓽ ꓗꓴꓸ꓾ ꓢꓴ ꓔꓯ ꓕꓲ ꓧꓪꓹ ꓫꓱꓸ ꓤ ꓠꓲꓹ ꓟ ꓟꓳꓸ ꓖꓶ ꓟꓽ ꓗꓴꓸ꓿ ꓮ ꓟꓶ ꓢꓲ ꓒꓽ ꓬꓰ-ꓢꓴ ꓐꓯ ꓓꓴ ꓟ ꓠꓲ ꓫꓱꓸ ꓤ ꓢꓴ ꓠꓽ ꓶꓼ ꓙꓳ ꓫꓱꓹ ꓙꓳ ꓡꓳ ꓐꓯ ꓓꓴ ꓟ ꓠꓴ ꓫꓱꓸ ꓤ ꓟ ꓘꓳ ꓣꓴ ꓟꓶˍ ꓟ ꓡꓰ ꓐꓰ ꓢꓴ ꓔꓯ ꓥ ꓟꓲ ꓠꓴ ꓫꓱꓸ ꓤ꓾ ꓢꓴ ꓔꓯ ꓥ ꓟꓲ ꓠꓴ ꓬꓰ ꓙ ꓓꓴ ꓟ ꓠꓴ ꓚꓸ ꓓꓰꓽ ꓕꓽ ꓗꓷ ꓦ ꓡꓯꓼ ꓫꓵ ꓕꓱ ꓡꓰ ꓑꓶ ꓖꓶˍ ꓠꓴ ꓟ ꓕꓱ ꓡꓱ ꓫꓵꓽ ꓞꓳ ꓤ ꓥꓳ꓿ ꓮ ꓡꓲ ꓐꓯ ꓠꓬ ꓬꓲ ꓪꓽ ꓠꓽ ꓫꓱꓸ ꓤ ꓟ ꓟꓶˍ ꓥꓳ ꓐꓱ꓿ ꓠꓴ ꓡꓯꓼ ꓫꓵ ꓢꓴ ꓔꓯ ꓫꓱꓸ ꓤ ꓠꓬ ꓠꓴ ꓚꓲ ꓛꓲ ꓥ ꓟꓲ ꓫꓱꓸ ꓤ ꓟ ꓟꓶˍ ꓥꓳ ꓙꓳ꓿ ꓦꓲ-ꓐꓱ-ꓣꓴ 5 ꓗꓪ ꓪꓴꓸ ꓟ ꓖꓶ ꓕꓲ ꓘꓶꓽ ꓐꓱ ꓫꓬꓼ ꓠꓯ ꓮ ꓡꓲ ꓐꓯˍ ꓐꓯ ꓕꓽ ꓛꓬ ꓤꓯꓼ ꓐꓯˍ ꓛꓬ ꓤꓯꓼ꓿ ꓮ ꓕꓳ ꓟ ꓠꓲ ꓘꓶꓽ ꓫꓵꓼ ꓡꓱ ꓗꓪ ꓮ ꓡꓲ ꓐꓯˍ ꓐꓯ ꓕꓽ ꓠꓲ ꓪꓴ-ꓢ ꓗꓪ ꓐꓰ ꓡꓻˍ ꓟ ꓕꓲ ꓞꓲꓼ ꓕꓲ ꓑ ꓫꓱꓸ ꓤ ꓠꓲꓹ ꓕꓱ ꓟ ꓔꓯ ꓖꓴ ꓢꓲ ꓠꓲ ꓬꓲ ꓐꓯ ꓘꓶꓽ ꓟ ꓣꓴ ꓦꓴ ꓫꓬꓼ ꓙꓳ꓿ ꓪꓴ-ꓢ ꓟꓽ ꓥ ꓕꓽ ꓕꓲ ꓫꓵꓽ ꓙꓳ ꓟꓽ ꓠ ꓐꓯ ꓓꓴ ꓟ ꓬꓲ ꓪꓽ ꓦꓬꓼ ꓠꓬꓲ ꓗꓪ ꓬꓲ ꓔꓳ ꓫꓵꓽ ꓠꓴ ꓮꓽ ꓟꓲ ꓥ ꓔꓯ ꓪꓴꓸ ꓠꓬ ꓛꓸ ꓠꓲ ꓐꓯ ꓢꓴ ꓟ꓾ ꓠꓴ ꓮꓽ ꓟꓲ ꓥꓪ ꓔꓯ ꓒꓴ ꓪꓴꓸ ꓡꓰ ꓘꓳ ꓤ ꓡ ꓢꓴ ꓟ ꓐꓯ ꓢꓲ ꓬꓳ-ꓠ ꓕꓲ ꓗꓪ ꓖꓽ ꓖꓶ ꓐꓯ ꓖꓶ ꓕꓲ ꓗꓪ ꓕꓲ ꓕꓲ ꓗꓷ ꓦꓳ ꓡꓯ꓿ ꓬꓲ ꓜꓲꓽ ꓜꓲꓼ ꓡ ꓤ ꓜꓽ ꓛꓳ ꓠꓴ ꓔꓯ ꓬꓲꓻ ꓙ ꓡꓳ ꓫꓵꓽ ꓐꓱ ꓫꓵꓽ ꓥ ꓪꓯ꓿ ꓟꓽ ꓔ ꓕꓽ ꓐꓯ ꓟꓽ ꓟꓲ ꓠꓯ ꓞꓳ ꓤ ꓬꓲ ꓫꓱ ꓥꓳ ꓡꓰ꓿ ꓳ ꓡꓰ ꓖꓶ ꓪꓴ-ꓢ ꓕꓲ ꓒꓳꓹ ꓗꓪ ꓚꓳ ꓡ ꓕꓽ ꓠꓽ ꓠꓴ ꓮ ꓡꓲ ꓔ ꓡꓰ ꓔ ꓠꓲꓹ ꓟ ꓬꓲ ꓚꓰ ꓗꓪ ꓬꓲ ꓚ ꓕꓲ ꓪꓴ-ꓢ ꓕꓲ ꓒꓳꓹ ꓗꓪ ꓬꓲ ꓡ ꓥꓳ ꓐꓯ ꓠꓽ ꓠꓲ ꓳ ꓘꓰ ꓠꓲꓹ ꓟ ꓚꓰ ꓗꓪ ꓚꓳ ꓬꓲ ꓡ ꓥꓳ ꓐꓯ ꓠꓽ ꓠꓲ ꓮ ꓡꓲ ꓐꓯ ꓠꓴ ꓔꓯ ꓖꓶ ꓠꓲ ꓫꓱꓸ ꓤ ꓠꓲꓹ ꓟ ꓠꓲ ꓟꓽ ꓘꓹ ꓡꓰ ꓝꓲ꓿ ꓠꓴ ꓢꓷꓸ ꓡꓰ ꓟꓽ ꓢꓷꓸ ꓔ ꓕꓽ ꓪꓴ-ꓢ ꓠꓬ ꓢꓪꓸ ꓡꓰ ꓫꓱꓸ ꓤ ꓠꓲꓹ ꓙ ꓖꓴ ꓟ ꓝꓲꓸ ꓪꓽ ꓦ ꓡꓳ ꓥꓳ ꓐꓯ ꓫꓵ꓿ ꓠꓴ ꓕꓲ ꓜꓲ ꓡꓱꓸꓼ ꓗꓪ ꓔꓬ ꓢ ꓓꓴ ꓥꓳ ꓐꓯ ꓙꓳ꓿ ꓕꓱ ꓟ ꓠꓬ ꓪꓴ-ꓢ ꓗꓪ ꓐꓰ ꓡꓻ ꓟ ꓫꓱꓸ ꓤ ꓠꓲꓹ ꓔꓯ ꓔꓯꓺ ꓢꓲ ꓠꓲ ꓬꓰ-ꓢꓴ ꓥ ꓟꓲ ꓐꓯ ꓘꓶ ꓕꓱ ꓟ ꓣꓱꓽ ꓔ ꓐꓷ꓿ ꓢꓴ ꓢꓯꓼ ꓐꓽ ꓔꓬ ꓟ ꓔꓯ ꓠꓴ ꓥ ꓟꓲ ꓔꓱꓹ ꓠꓬꓲ ꓢꓲ ꓠꓬꓲ ꓬꓲꓻ ꓙ ꓠꓹ ꓟ ꓐꓱ ꓶ ꓠꓲꓹ ꓟ ꓙꓳ꓿ ꓚꓲ ꓛꓬ ꓜꓻ ꓠꓬꓲ ꓟꓶ ꓟ ꓗꓪ ꓐꓰ ꓢꓴ ꓐꓱ ꓶ ꓓꓵꓽ ꓙ ꓙ ꓓꓴ ꓟ ꓖꓳ ꓟ ꓔꓯ ꓐꓯ ꓫꓵꓽ ꓥ ꓐꓷ꓿ ꓕꓱ ꓡꓱ ꓬꓰ ꓗꓴꓸ ꓕꓽ ꓶꓼ ꓤ ꓫꓱꓸ ꓤ ꓟ ꓠꓴ ꓥ ꓟꓲ ꓟꓶ ꓥꓳ ꓙꓳ꓿ ꓥꓪ ꓕꓱ ꓦꓰꓼ ꓞꓲ ꓗꓪ ꓛꓲ ꓣꓳ꓿ ꓥꓪ ꓗꓪ ꓦꓰꓼ ꓞꓲ ꓗꓪ ꓡꓰ ꓐꓯ ꓠꓲꓹ ꓟ ꓢꓲꓽ ꓫꓬ ꓢꓴ ꓠꓽ ꓶꓼ ꓙꓳ ꓫꓱꓸ ꓙꓳ ꓡꓳ꓿ ꓮ ꓐꓶ ꓠꓲꓹ ꓟ ꓢꓲꓽ ꓫꓬ ꓐꓯ ꓓꓴ ꓟ ꓡꓲ ꓫꓵꓽ ꓡꓰ ꓐꓯ ꓟꓲ ꓗꓷ ꓥ ꓢꓴ ꓠꓯꓼ ꓗꓳ ꓓꓱꓽ ꓖꓽ ꓛꓲ ꓑꓲ ꓔꓲ ꓞꓲꓽ ꓦ ꓥꓳ ꓪꓰ꓿ ꓢ ꓑꓬ ꓟ ꓗꓷ ꓘꓶꓸ ꓙꓬ ꓓꓴ ꓟ ꓔꓲ ꓜꓲꓽ ꓦ ꓥꓳ ꓫꓵꓽ ꓗꓷ ꓟꓽ ꓥ꓿ ꓪꓴꓸ ꓕꓲ ꓔꓱꓹ ꓔꓯ ꓟꓽ ꓐꓯ꓿ ꓠꓲꓹ ꓟ ꓢꓲꓽ ꓫꓬ ꓢꓴ ꓟꓴ ꓦ ꓕꓲ ꓒꓳꓹ ꓗꓪ ꓓꓵꓽ ꓙ ꓚꓱꓹ ꓕꓲ ꓒꓳꓹ ꓗꓪ ꓢꓲꓽ ꓫꓬ ꓢꓴ ꓠꓽ ꓶꓼ ꓙꓳ ꓫꓱꓸ ꓙꓳ ꓡꓳ ꓙꓳ꓿ ꓖꓳ ꓟ ꓢꓲꓽ ꓫꓬ ꓢꓴ ꓠꓽ ꓪꓴ-ꓢ ꓔꓯ ꓟꓳꓻ ꓪ ꓙꓳ꓿ ꓖꓳ ꓡꓱ ꓐꓯ ꓪꓴ-ꓢ ꓕꓳ ꓶ ꓗꓪ ꓣꓳ ꓡꓰ ꓫꓵ ꓔꓱꓹ ꓠꓬꓲ ꓔꓯ ꓠꓲ ꓕꓱ ꓡꓱ ꓕꓱ ꓡꓱ ꓕꓱ ꓡꓱ ꓬꓰ ꓢꓴ ꓟ ꓠꓲ ꓪꓴ-ꓢ ꓔꓯ ꓟꓳꓻ ꓪ ꓟꓽ ꓓ ꓐꓱ ꓫꓵ ꓮ ꓠꓬꓲ ꓖ ꓐꓳ ꓦ ꓥ ꓔ ꓗꓪ ꓟꓽ ꓐꓳ ꓔ ꓙꓵ ꓙꓳ꓿ ꓟꓴꓽ ꓗꓪ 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 ꓓꓵꓽ ꓡꓰ ꓟꓽ ꓓ ꓐꓯ ꓓꓴ ꓟ ꓡꓰ ꓮ ꓠꓬꓲ ꓘꓶꓽ ꓐꓳ ꓦ꓿ ꓪ ꓐꓯ ꓪ ꓟ ꓪꓴꓸ ꓡꓰ ꓙꓳ ꓕꓽ ꓠꓯ ꓠꓲ ꓣꓳ ꓖꓶ ꓧꓪꓸ ꓛꓲ ꓢꓲ ꓠꓲ ꓥ ꓠꓽ ꓮ ꓡꓲ ꓖꓶ ꓪꓴ-ꓢ ꓔꓯ ꓠꓲ ꓟꓳꓻ ꓠꓹ ꓟ ꓐꓱ ꓟꓲ ꓠꓯ ꓗꓪ ꓠꓲ ꓕꓲ ꓞꓲꓼ ꓕꓲ ꓑ ꓔꓬ ꓓꓴ ꓟꓽ ꓥ꓿ ꓕꓱ ꓗꓪ ꓐꓰ ꓓꓳ ꓬꓲ ꓕꓽ ꓠꓯ ꓠꓲ ꓪꓴ-ꓢ ꓔꓬ ꓗꓪ ꓛꓲ ꓬꓰ ꓥꓳ꓿ ꓪꓴꓸ ꓡꓰ ꓠꓲ ꓪꓴ-ꓢ ꓔꓯ ꓟꓳꓻ ꓪ ꓠꓹ ꓟ ꓐꓱ ꓥꓪ ꓥꓳ ꓡꓳꓸ ꓥꓳ ꓐꓯ ꓕꓽ ꓠꓬ ꓠꓲꓹ ꓟ ꓢꓲꓽ ꓫꓬ ꓠꓽ ꓔ ꓐꓷ ꓙꓳ꓿ ꓠꓲꓹ ꓔꓱꓹ ꓠꓲꓹ ꓓꓰꓺ ꓟ ꓥꓳ ꓡꓰ ꓬꓲ ꓢꓲ ꓒꓽ ꓠꓬꓲ ꓣꓳ ꓔꓯ ꓖꓶ ꓟꓽ ꓜꓱꓽ ꓙ꓿ ꓠꓴ ꓗꓹ ꓕꓱ ꓡꓱ ꓬꓰ ꓕꓯ ꓕꓱ ꓡꓱ ꓬꓰ ꓥꓳ ꓕꓱ ꓡꓱ ꓟꓽ ꓬꓰ ꓐꓯ ꓓꓴ ꓟ ꓓꓵꓽ ꓙ ꓞꓷꓹ ꓟ ꓠꓲꓹ ꓟ ꓗꓪ ꓐꓰ ꓓꓳ ꓡ ꓥ꓿ ꓠꓴ ꓚꓲ ꓛꓬ ꓒꓯꓼ ꓦꓲ ꓟꓽ ꓗꓴꓸ ꓕꓯ ꓠꓬ ꓠꓲꓹ ꓔꓱꓹ ꓠꓲꓹ ꓓꓰꓺ ꓟ ꓢꓲꓽ ꓫꓬ ꓟ ꓠꓲꓹ ꓟ ꓙꓳ ꓟꓽ ꓠ ꓡꓰ ꓟꓽ ꓢꓷ ꓐꓯ ꓓꓴ ꓟ ꓓꓵꓽ ꓙ ꓓꓳ ꓙꓳ ꓐꓷ꓿ ꓠꓲꓹ ꓟ ꓠꓬꓲꓽ ꓔꓱꓹ ꓟꓽ ꓜꓱꓽ ꓕꓯ ꓢꓲ ꓠꓬꓲ ꓠꓲꓹ ꓔꓱꓹ ꓠꓲꓹ ꓓꓰꓺ ꓟ ꓙꓳ ꓡ ꓓꓴ ꓥꓳ꓿ ꓖꓳ ꓕꓯ ꓠꓬ ꓢꓲꓽ ꓫꓬ ꓟ ꓠꓲꓹ ꓟ ꓠꓬ ꓪꓴꓸ ꓗꓪ ꓐꓰ ꓓꓳ ꓡ ꓓꓴ ꓥꓳ꓿ ꓪꓴ-ꓢ ꓠꓲꓹ ꓒꓴ ꓟ ꓠꓲꓹ ꓟ ꓠꓬ ꓢꓲꓽ ꓫꓬ ꓟ ꓠꓲꓹ ꓟ ꓥꓳ ꓐꓯ ꓓꓴ ꓟ ꓖꓶ ꓬꓲ ꓧꓶꓻ ꓚ ꓠꓬ ꓕꓱ ꓡꓱ ꓐꓯ ꓠꓹ ꓥꓳ ꓥ꓿ ꓖꓳ ꓝꓲꓸ ꓗꓪ ꓐꓰ ꓣꓳ ꓧꓳꓹ ꓡꓯꓽ ꓘꓳ ꓝꓲ ꓢꓴ ꓠꓽ ꓶꓼ ꓙꓳ ꓫꓱꓹ ꓙꓳ ꓡꓳ ꓙꓳ꓿ ꓡ ꓞꓳ ꓠꓬꓲ ꓟ ꓪꓴꓸ ꓪꓴꓸ ꓔ ꓕꓯ ꓪꓴꓸ ꓡꓰ ꓬꓰ ꓐꓯ ꓥꓳ꓿ ꓮ ꓟꓶ ꓕꓲ ꓕꓯ ꓚꓴ ꓖꓳ ꓐꓱ ꓫꓵ ꓪꓴꓸ ꓟ ꓠꓬ ꓢꓲ ꓡꓲ ꓟ ꓙ ꓖꓴ ꓗꓪ ꓟꓽ ꓬꓰ꓿ ꓤ ꓠꓱ ꓠꓬꓲ ꓪꓽ ꓐꓯ ꓮ ꓧꓪ ꓖꓶ ꓕꓱ ꓡꓱ ꓥꓳ꓿ ꓦꓲ ꓢꓲ ꓒꓽ ꓦꓲ ꓢꓲ ꓟ ꓐꓯ ꓮ ꓧꓪ ꓖꓶ ꓕꓱ ꓡꓱ ꓥꓳ꓿ ꓥꓳ ꓡꓰ ꓥ ꓔꓲ ꓟꓽ ꓗꓹ ꓛꓲ ꓓꓴ ꓟꓳꓻ ꓬꓲ ꓕꓯ ꓕꓲ ꓟꓽ ꓟ ꓔꓯ ꓠꓯ ꓮ ꓠꓯ ꓬꓴ-ꓔ ꓓꓴ ꓕꓲ ꓛꓱꓽ ꓟ ꓫꓬꓹ ꓖꓳ ꓐꓯ ꓥꓳ꓿ ꓮ ꓟꓶ ꓕꓲ ꓕꓶꓻ ꓑꓰꓹ ꓖꓳ ꓐꓯ ꓓꓴ ꓥ ꓥꓳ ꓡꓰ ꓬꓴ ꓕꓲ ꓛꓱꓽ ꓟ ꓧꓪ ꓬꓲ ꓞꓲ ꓐꓱ ꓫꓬ ꓠꓯ ꓮ ꓕꓽ ꓮ ꓡꓲ ꓔ ꓐꓯ ꓕꓽ ꓧꓳꓹ ꓡꓯꓽ ꓘꓳ ꓐꓯ ꓓꓴ ꓟ ꓪꓴꓸ ꓘꓴ ꓠꓯꓹ ꓕꓲ ꓕꓱ ꓟꓽ ꓠꓹ ꓫꓵ ꓔꓯ ꓡꓯꓽ ꓧꓳꓹ ꓫꓵ ꓥ ꓟ ꓑꓶꓸ ꓓꓴ ꓥ꓿ ꓮ ꓕꓽ ꓔꓶ ꓔ ꓢꓲ ꓟ ꓗꓷ ꓮ ꓟꓶ ꓕꓲ ꓦ ꓟꓯꓸ ꓟ ꓔꓶ ꓔꓳ ꓙꓳ꓾ ꓡꓲ ꓦ ꓟꓯꓸ ꓟ ꓔꓶ ꓔꓳ ꓙꓳ꓿ ꓣꓳ ꓠꓲꓹ ꓟ ꓟ ꓥꓳ ꓔ ꓢꓴ ꓕꓲ ꓣꓳ ꓟ ꓔꓯ ꓣꓳ ꓘꓶꓸ ꓢꓯꓼ ꓖꓴ ꓠꓲ ꓟꓽ ꓥꓳ ꓢꓴ ꓕꓲ ꓣꓳ ꓟ ꓜꓲ ꓛꓲ ꓕꓲ ꓝꓲ ꓟ ꓐꓱ ꓫꓵ ꓡꓯ ꓧꓪ ꓮ ꓠꓯ ꓪꓴꓸ ꓡꓰ ꓬꓰ ꓗꓷ ꓮ ꓔꓯ ꓤ ꓟꓽ ꓙꓳ ꓡꓰ꓿ ꓮ ꓕꓯ ꓪꓴꓸ ꓟ ꓔꓯ ꓟꓽ ꓥ ꓮ ꓔꓯ ꓔꓲ ꓤ ꓐꓯ ꓟꓽ ꓠꓳ ꓫꓬ ꓠꓯ ꓪꓴꓸ ꓕꓲ ꓟꓽ ꓟ ꓮ ꓡꓲ ꓔ ꓐꓯ ꓕꓯ ꓣꓳ ꓮ ꓡꓲ ꓥ ꓟꓲ ꓟꓲ ꓠꓯ ꓗꓪ ꓔꓬ ꓕꓯ ꓡ ꓞꓳ ꓛꓳꓽ ꓡ ꓞꓳ ꓠꓬ ꓙ ꓡꓯꓽ ꓘꓳ ꓪ ꓥꓳ ꓥ꓿ ꓪꓴꓸ ꓡꓰ ꓠꓬꓲ ꓪꓴ-ꓢ ꓕꓲ ꓒꓳꓹ ꓗꓪ ꓚꓳꓸ ꓠꓬꓲ ꓠꓹ ꓕꓽ ꓢꓴ ꓡꓯꓽ ꓘꓳ ꓟ ꓗꓪ ꓮ ꓡꓲ ꓔ꓿ ꓬꓰ-ꓢꓴ ꓬꓲ ꓚꓲ ꓛꓬ ꓪꓽ ꓘꓴˍ ꓟ ꓬꓳ-ꓦ ꓕꓳ ꓶ ꓮ ꓠꓬꓲ ꓕꓱ ꓗꓪ ꓥ꓾ 14 ꓕꓱ ꓗꓪ ꓪꓽ ꓘꓴˍ ꓓꓴ ꓟ ꓘꓶꓸ ꓓꓵꓽ ꓙ ꓟꓶ ꓫꓵꓽ ꓕꓲ ꓟ ꓙꓳˍ꓿ ꓐꓹ ꓐ ꓪꓴ-ꓢ ꓔꓯ ꓪꓽ ꓘꓴ ꓔꓬ ꓢꓲ ꓠꓲ ꓐꓹ ꓐꓽꓳ ꓥꓪ ꓐꓰ ꓠꓴ ꓮ ꓡꓲ ꓧꓳꓹ ꓡꓯꓽ ꓘꓳˍ ꓠꓬ ꓥꓪ ꓡꓰ ꓮ ꓟꓶ ꓕꓲ ꓗꓪ ꓧꓳꓽ ꓡ ꓢꓴ ꓔꓯ ꓥ ꓟꓲ ꓠꓴ ꓔꓯ ꓧꓳꓹ ꓡꓰ ꓝꓲ ꓕꓲ ꓠꓲꓹ ꓟ ꓗꓷ ꓡꓰ ꓝꓲ ꓙꓳ ꓒꓲ ꓢꓲ ꓐꓯ ꓓꓴ ꓟ ꓥ꓿ ꓢꓲ ꓡꓲ ꓟ ꓠꓯꓸꓼ ꓗꓪ ꓔꓬ ꓟꓶ ꓝꓲ ꓖꓳ ꓡꓱ ꓬꓰ ꓢꓴ ꓢꓲ ꓡꓲ ꓟ ꓔꓯ ꓖꓼ ꓢꓴ ꓢꓪꓸ ꓓꓴ ꓟ ꓔꓯ ꓠꓽ ꓬꓲ ꓝꓲ ꓢꓴ ꓮ ꓔꓳꓸ ꓟ ꓟꓽ ꓥ ꓕꓲ ꓛꓱꓽ ꓗꓪ ꓟꓽ ꓝꓲ ꓝꓲ ꓟꓽ ꓥ꓿ ꓟꓽ ꓙꓲˍ ꓟ ꓮ ꓔꓳꓸ ꓔꓯ ꓢꓰꓼ ꓐ ꓡ ꓢꓴ ꓠꓽ ꓠꓲ ꓪꓴ-ꓢ ꓤ ꓠꓱ ꓐꓴ ꓐꓰ ꓘꓴˍ ꓥꓳ ꓙꓳ꓿ ꓬꓲꓼ ꓤ ꓠꓬꓲ ꓤ ꓐꓴ ꓦ ꓡꓱ ꓢꓴ ꓐꓯ ꓕꓽ ꓪꓴ-ꓢ ꓤ ꓠꓱ ꓐꓯ ꓓꓴ ꓟ ꓖꓶ ꓖꓳ ꓗꓪ ꓟꓽ ꓐꓯ ꓟꓽ ꓡꓱ ꓫꓵ ꓔꓲ ꓥ ꓪ꓿ ꓮꓽ ꓘꓶꓸ ꓒꓵꓽˍ ꓟ ꓕꓲ ꓟ ꓙꓽ ꓟꓶ ꓠꓴ ꓔ ꓟ ꓠꓽ ꓠꓲ ꓬꓰ-ꓢꓴ ꓟꓸ ꓟꓲ ꓚ ꓪꓴꓸ ꓔꓴˍ ꓕꓯ ꓬꓲ ꓔꓯ ꓗꓳ ꓓꓱ ꓔꓲꓹ ꓗꓷ ꓢꓲ ꓠꓬꓲ ꓟꓸ ꓟꓲ ꓬꓲ ꓪꓴꓸ ꓕꓲ ꓧꓪꓹ ꓚˍ ꓟ ꓮ ꓡꓲ ꓚˍ ꓐꓯ ꓕꓽ ꓠꓴ ꓪꓽ ꓠꓬ ꓠꓲꓹ ꓟ ꓡꓶꓸ ꓮ ꓡꓲꓳ ꓐꓯ ꓠꓬ ꓟꓴꓽ ꓗꓪ ꓗꓴꓷꓼ ꓛꓲ ꓡꓳ ꓙꓳ꓿ ꓟꓴꓽ ꓗꓪ ꓗꓴꓷꓼ ꓐꓯ ꓓꓴ ꓟ ꓬꓲ ꓚꓰ ꓬꓲ ꓟꓸ ꓟꓲ ꓟ ꓠꓽ ꓶꓼ ꓓꓳ ꓫꓱꓹ ꓓꓳ ꓟꓸ ꓟꓲ ꓕꓲ ꓟ ꓥꓳ ꓪ꓿ ꓦꓲ-ꓐꓲ-ꓬꓴ ꓥꓳꓽ ꓗꓪ ꓢꓲ ꓡꓲ ꓟ ꓙꓳ ꓝꓲ ꓐꓯ ꓕꓽ ꓫ-ꓡꓳ ꓐꓯ ꓥꓳ꓿ ꓕꓱ ꓗꓪ ꓣꓳ ꓪꓴꓸ ꓟ ꓕꓯ ꓮꓽ ꓘꓶꓸ ꓑ ꓙꓽ ꓝꓲ ꓥꓳ ꓥ ꓣꓳ ꓠꓯꓸ ꓐ ꓤ ꓗꓪ ꓖꓶ ꓬꓲ-ꓢꓷ-ꓡꓰ ꓒꓽ ꓕꓱ ꓖꓬ ꓕꓽ ꓫ-ꓡꓳ ꓕꓱ ꓡꓱ ꓐꓯ ꓥꓳ꓿ ꓫ-ꓡꓳ ꓐꓯ ꓕꓽ ꓮꓽ ꓘꓶꓸ ꓒꓵꓽ ꓫꓵꓽ ꓐꓯ ꓘꓶ ꓕꓲ ꓟ ꓥ ꓪ꓿ ꓢꓲ ꓡꓲ ꓟ ꓙꓳ ꓠꓹ ꓟ ꓐꓱ ꓶ ꓠꓽ ꓠꓲ ꓮꓽ ꓔꓳ ꓔꓳ ꓕꓱ ꓡꓰ ꓠꓬꓹ ꓓꓰ ꓖꓼ ꓢꓲ ꓔꓶ ꓟꓽ ꓔꓶ ꓮꓸ ꓙꓬ ꓟꓽ ꓕꓲ ꓔ ꓢꓲ ꓜꓲ ꓟ ꓟꓽ ꓣꓳ ꓡ ꓟ ꓡꓰ ꓐꓰ ꓣꓳ ꓥ ꓟꓲ ꓢꓲ ꓡꓲ ꓟ ꓙꓳ ꓡ ꓠꓹ ꓟ ꓐꓱ ꓶ ꓠꓬ ꓢꓯꓼ ꓟꓲ ꓢꓯꓼ ꓕꓵꓼ ꓠ ꓔ꓾ ꓧꓪꓸ ꓟꓲ ꓧꓪꓸ ꓛꓲ ꓠ ꓔ꓾ ꓠꓲꓹ ꓟ ꓥ ꓟꓲ ꓓꓵꓽ ꓙ ꓞꓷꓹ ꓠ ꓔ꓿ ꓖꓳ ꓕꓯ ꓮ ꓡꓲ ꓥ ꓮꓸ ꓙꓬ ꓕꓲ ꓠ ꓔ ꓐꓱ ꓫꓬ ꓠꓯ ꓢꓲ ꓡꓲ ꓟ ꓙ ꓖꓴ ꓗꓪ ꓙꓲˍ ꓟ ꓓꓳ ꓡ ꓠꓹ ꓟ ꓐꓱ ꓶ ꓞꓲ ꓝꓲꓸ ꓗꓪ ꓛꓲ ꓣꓳ꓿ ꓞꓲ ꓝꓲꓸ ꓗꓪ ꓠꓬ ꓔꓱꓹ ꓜꓳꓽˍ ꓟ ꓪꓴꓸ ꓠꓬꓲ ꓗꓸ ꓧꓪ ꓟꓶ ꓢꓴ ꓣꓳ꓿ ꓕꓱ ꓟ ꓠꓬꓲꓽ ꓟ ꓙꓳˍ ꓐꓷˍ ꓛꓳ ꓒꓯꓹ ꓐꓴˍ ꓥ ꓐꓯ ꓓꓴ ꓠꓲ ꓥ ꓔꓯ ꓗꓸ ꓧꓳꓸ ꓫꓵꓽ ꓕꓲ ꓔꓱꓹ꓾ ꓥ ꓠꓽ ꓪꓴ-ꓢ ꓔꓯ ꓙꓲˍ ꓟ ꓑꓶꓸ ꓓꓴ ꓥ ꓔꓯ ꓗꓸ ꓧꓳꓸ ꓫꓵꓽ ꓕꓲ ꓔꓱꓹ꓾ ꓠꓬꓲꓽ ꓔꓱꓹ ꓙꓳˍ꓿ ꓠꓴ ꓬꓰ ꓟꓽ ꓜꓳꓽ ꓠꓴ ꓐꓯ ꓟꓽ ꓗꓴꓸ ꓢꓲ ꓠꓬꓲ ꓠꓴ ꓮꓽ ꓔꓳ ꓞꓳ ꓤ ꓔꓯ ꓬꓲ ꓛꓳꓽ ꓬꓲ ꓗꓸ ꓬꓰ ꓢꓲ ꓠꓴ ꓔꓯ ꓗꓸ ꓧꓪ ꓡ ꓕꓽ ꓠꓴ ꓧꓪ ꓤ ꓥꓳ ꓡꓯꓼ ꓐꓱ ꓫꓵꓽ ꓢꓴ ꓤ ꓠꓬ ꓥ ꓪꓯꓼ꓿ ꓠꓴ ꓡꓰ ꓛꓸ ꓠꓲ ꓕꓱ ꓕꓽ ꓖꓯ ꓐꓯ ꓢꓲ ꓠꓲ ꓟꓳ ꓠꓴ ꓐꓯ ꓘꓶꓽ ꓟ ꓟꓷꓽ ꓠꓷꓹ ꓟ ꓬꓰ ꓟꓴ ꓟꓽ ꓗꓴꓸ ꓕꓽ ꓖꓯ ꓐꓱ ꓫꓵꓽ ꓥ ꓠꓬ ꓠꓴ ꓶꓻ ꓡꓯꓼ ꓚꓱꓹ ꓗꓪ ꓟꓽ ꓜꓳꓽ ꓠ ꓬꓰ ꓢꓲ ꓠꓴ ꓔꓯ ꓮ ꓟꓶ ꓟꓽ ꓥ ꓢꓴ ꓠꓲ ꓧꓪ ꓡꓳ ꓐꓯ ꓕꓽ꓿ ꓮ ꓟꓶ ꓠꓴ ꓚꓲ ꓛꓬ ꓗꓪ ꓚꓳ ꓥ꓿ ꓖꓳ ꓡꓱ ꓟꓲ ꓪꓴ-ꓢ ꓐꓱ ꓶ ꓢꓯꓼ ꓕꓵꓼ ꓟ ꓗꓪ ꓗꓸ ꓧꓪ ꓓꓴ ꓟ ꓔꓯ ꓐꓯ ꓠꓬꓲ ꓪꓴ-ꓢ ꓔꓲ ꓑ ꓶꓻ ꓡꓯꓼ ꓚꓱꓹ ꓔꓯ ꓟꓽ ꓐꓯ ꓠꓬ ꓦ ꓕꓲ ꓑꓳꓹ ꓗꓪ ꓕꓽ ꓟꓲ ꓡꓲ ꓢꓲ ꓥ꓿ ꓔꓴ ꓟ ꓠꓬ ꓦ ꓗꓪ ꓟ ꓟꓸ ꓟꓲ ꓖꓳ ꓡꓱ ꓗ ꓡꓰ ꓪ꓿ ꓖꓳ ꓡꓱ ꓠꓬꓲ ꓔꓱꓹ ꓜꓳꓽ ꓟ ꓪꓴꓸ ꓠꓬꓲ ꓗꓸ ꓧꓪ ꓟꓶ ꓢꓴ ꓠꓽ ꓶꓼ ꓙꓳ ꓫꓱꓹ ꓙꓳ ꓡꓳ꓿ ꓮ ꓡꓲꓳ ꓐꓯ ꓠꓬ ꓟꓴꓽ ꓗꓪ ꓗꓴꓷꓼ ꓠꓽ ꓬꓲ ꓪꓽ ꓔꓯ ꓟ ꓥ ꓡꓳ꓿ ꓟꓴꓽ ꓗꓪ ꓗꓴꓷꓼ ꓠꓬ ꓔꓱꓹ ꓜꓳꓽ ꓟ ꓠꓯꓸꓼ ꓗꓪ ꓟꓽ ꓥ ꓕꓯ ꓒꓬꓱꓼ ꓡ ꓟꓽ ꓓ꓿ ꓖꓳ ꓖꓳ ꓧꓶꓸ ꓧꓶꓸ ꓔ ꓕꓽ ꓠꓽ ꓠꓲ ꓞꓳ ꓤ ꓛꓳꓽ ꓞꓳ ꓤ ꓧꓳꓹ ꓡꓯꓽ ꓘꓳ ꓟꓽ ꓠ꓾ ꓞꓳ ꓤ ꓛꓳꓽ ꓪꓴ-ꓢ ꓧꓳꓹ ꓡꓯꓽ ꓘꓳ ꓟꓽ ꓠ꓿ ꓖꓳ ꓡꓱ ꓠꓬꓲ ꓔꓱꓹ ꓜꓳꓽˍ ꓟ ꓐꓯ ꓕꓯ ꓟꓽ ꓔꓱꓹˍ ꓟ ꓟꓽ ꓙꓳˍ ꓟ ꓔꓯ ꓐꓱ ꓫꓵꓽ ꓥ꓿ ꓠꓲꓹ ꓟꓲ ꓬꓰ-ꓢꓲ ꓐꓯ ꓕꓽ ꓫꓸ ꓠꓯꓼ ꓖꓶ ꓬꓰ-ꓢꓲ ꓐꓯ ꓓꓽ ꓟ ꓔꓯ ꓐꓱ ꓫꓵꓽ꓿ ꓠꓲꓹ ꓟꓲ ꓕꓲ ꓫꓵꓽ ꓫꓸ ꓠꓯꓼ ꓕꓲ ꓫꓵꓽ ꓐꓯ ꓪꓴꓸ ꓐꓯ ꓔꓱꓹ ꓔ ꓓꓴ ꓟ ꓬꓲ ꓚꓽ ꓟ ꓟꓽ ꓥ ꓢꓲꓽ ꓡꓲ ꓟꓽ ꓢꓷ꓿ ꓟꓲꓽ ꓟꓲ ꓟ ꓓꓻ ꓟꓽ ꓓ ꓖꓶ ꓠꓲ ꓐꓶꓽ ꓓꓳ ꓕꓲ ꓛꓱꓽ ꓗꓪ ꓢꓲ ꓠꓲ ꓕꓲ ꓠꓬꓲ ꓟꓽ ꓙꓳ ꓓꓳ ꓡ ꓐꓯ ꓕꓽ ꓬꓰ-ꓢꓲ ꓥ ꓣꓳ ꓟ ꓪꓴꓸ ꓟ ꓬꓲ ꓚꓽ ꓟ ꓥꓳ ꓟ꓿ ꓟꓲꓽ ꓟꓲ ꓟ ꓕꓲ ꓧꓪꓸ ꓠꓽ ꓡꓳ ꓪꓴꓸ ꓚꓳ ꓖꓶ ꓓꓳ ꓡ꓾ ꓡꓳ ꓟꓶ ꓚꓳ ꓖꓶ ꓓꓳ ꓡ꓿ ꓬꓲ ꓚꓽ ꓥ꓿ No, not true. ꓥꓳ ꓡꓰ ꓪꓴꓸ ꓟ ꓔꓱꓹ ꓛꓱꓸ ꓫꓵꓽ ꓐꓯ ꓘꓶ ꓟꓽ ꓥ꓿ ꓠꓴ ꓙꓲˍ ꓟ ꓬꓰ ꓕꓯ ꓠꓬ ꓪꓴ-ꓢ ꓠꓲ ꓙꓲˍ ꓟ ꓮ ꓡꓲ ꓥ ꓟꓲ ꓙ ꓖꓴ ꓧꓳꓽ ꓖꓶ ꓡ ꓥꓳ꓿ ꓪꓴ-ꓢ ꓔꓯ ꓔꓱꓹ ꓔꓱꓹ ꓬꓰ ꓕꓯ ꓠꓬ ꓐꓯ ꓕꓯ ꓔꓱꓹ ꓚꓵˍ ꓥ꓿ Yes, ꓮꓸ ꓫꓵ ꓑꓶꓸ ꓓꓴ ꓪꓴ-ꓢ ꓠꓬ ꓔꓱꓹ ꓚꓵˍ ꓟ ꓑꓶꓸ ꓓꓴ ꓪꓴ-ꓢ ꓠꓬ ꓕꓲ ꓞꓲꓼ ꓕꓲ ꓑ ꓟꓽ ꓡꓶꓸ ꓟ ꓡꓶꓸ ꓟꓽ ꓠ ꓮ ꓕꓯꓽ ꓟꓲ ꓕꓲ ꓡꓲ ꓕꓲ ꓡꓲ ꓥꓳ꓿ ꓪꓴꓸ ꓡꓰ ꓠꓲ ꓪꓴ-ꓢ ꓐꓯ ꓘꓶꓽ ꓗꓪ ꓐꓯ ꓔ ꓟ ꓔꓯ ꓣꓳ ꓔꓱꓹ ꓚꓵˍ ꓟ ꓔꓯ ꓗꓸ ꓜꓲꓽ ꓕꓲ ꓦ ꓕꓽ ꓠꓽ ꓠꓲ ꓧꓶꓸ ꓬꓲ ꓟꓽ ꓠ ꓐꓯ ꓫꓵ꓿ ꓔꓱꓹ ꓜꓳꓽˍ ꓟ ꓪꓴꓸ ꓠꓬꓲ ꓗꓹ ꓧꓪ ꓟ ꓔꓯ ꓣꓳ ꓟꓶ ꓚꓳ ꓡꓰ ꓮ ꓔꓲꓸ ꓔꓲꓸ ꓓꓵꓽ ꓫꓬꓼ ꓦ ꓠꓽ ꓔ꓿ ꓮ ꓬꓰ ꓕꓳ ꓟ ꓦ ꓡꓱ ꓢꓴ ꓛꓲ ꓗꓷ ꓤ ꓟꓽ ꓤ ꓕꓽ ꓪꓽ ꓘꓴ ꓐꓴ ꓡꓰ ꓐꓱ ꓫꓵ꓿ ꓪꓴꓸ ꓕꓽ ꓮ ꓡꓲ ꓐꓯ ꓪꓴꓸ ꓕꓲ ꓑ ꓟ ꓪꓴꓸ ꓟ ꓗꓹ ꓧꓳ ꓫꓵꓽ ꓥꓳ ꓡꓯ ꓗꓷ ꓥ ꓬꓳꓸ ꓔꓴ ꓬꓰ ꓕꓲ ꓟ ꓡꓰ ꓬꓰ ꓥꓳ ꓥ꓿ ꓕꓳ ꓟ ꓣꓳ ꓟꓲ ꓔꓯ ꓟꓲ ꓣꓳ ꓛꓲ ꓐꓲ ꓟ ꓮꓽ ꓟ ꓓ ꓮꓽ ꓟ ꓠꓬꓲ ꓠꓽ ꓢꓲ ꓠꓲ ꓔꓱꓹ ꓜꓳꓽ ꓓꓴ ꓟ ꓪꓴ-ꓢ ꓟꓵꓽ ꓕꓯ ꓗꓪ ꓥꓪ ꓮ ꓡꓲ ꓢꓲ ꓠꓲ ꓞꓳ ꓙꓳ ꓠꓹ ꓐꓯ ꓓꓴ ꓟ ꓟꓲ ꓔꓯ ꓟꓲ ꓖꓶ ꓪꓽ ꓘꓴ ꓪꓽ ꓘꓴ ꓢꓲ ꓠꓲ ꓕꓲ ꓠꓬꓲ ꓐꓱ ꓕꓲ ꓠꓬꓲ ꓧꓪ ꓠꓽ ꓔ꓿ ꓮ ꓐꓶ ꓕꓲ ꓟ ꓟ ꓠꓽ ꓠꓲ ꓥꓪ ꓪꓴꓸ ꓠꓬꓲ ꓢꓴ ꓠꓴ ꓪꓽ ꓔꓯ ꓫꓸ ꓝꓲꓸ ꓡ ꓗꓸ ꓧꓪ ꓡ ꓥꓶˍ ꓟ ꓐꓯ ꓡ꓿ ꓪꓴꓸ ꓟ ꓠꓲ ꓬꓰ-ꓢꓴ ꓟꓲ ꓑꓶꓸ ꓓꓴ ꓮ ꓟꓶ ꓙꓱ ꓗꓪ Middle East ꓥ ꓬꓲ-ꓣ ꓟꓵꓽ ꓡꓰ ꓔꓳꓸ ꓫꓵꓽ ꓕꓲ ꓗ ꓕꓲ ꓗ ꓗꓪ ꓢꓲ-ꓣꓲ-ꓬ ꓟꓵꓽ ꓡꓰ ꓔꓳꓸ ꓫꓵꓽ ꓗꓪ ꓠꓽ ꓠꓲ ꓠꓱꓸ ꓐꓯꓼ ꓦ ꓡꓱ ꓚꓱꓹ ꓟ ꓠꓲ ꓣꓳ ꓔꓯ ꓗꓸ ꓧꓳꓸ ꓫꓵꓽ ꓖꓶ ꓙꓳ ꓚꓰꓼ꓿ ꓝꓮꓲ ꓧꓪꓽ ꓒꓴ ꓟꓵꓽ ꓗꓪ ꓐꓯ ꓠꓲ ꓦ ꓡꓱ ꓚꓱꓹ ꓟꓽ ꓙꓳ ꓡꓰ ꓟꓽ ꓦ ꓡꓱ ꓢꓴ ꓟ ꓡꓰ ꓕꓲ ꓧꓪꓹ ꓗꓸ ꓧꓳꓸ ꓫꓵꓽ ꓕꓲ ꓙꓳˍ ꓥ ꓞꓲꓼ ꓣꓳ ꓟ ꓦꓬꓼ ꓠꓬꓲ ꓗꓪ ꓖꓶ ꓥꓪ ꓔ ꓢꓪꓸ ꓟ ꓕꓲ ꓘꓳꓼ ꓟ ꓧꓪꓽ ꓒꓴ ꓟꓵ ꓞꓳ ꓟꓳꓽ ꓕꓶ ꓪꓴꓸ ꓡꓰ ꓪꓴꓸ ꓟꓳ ꓮꓽ ꓟꓯꓹ ꓗꓳꓼ ꓕꓽ ꓕꓲ ꓧꓪꓹ ꓕꓲ ꓧꓪꓹ ꓬꓲꓼ ꓖꓬ ꓕꓽ ꓥ ꓖꓶ ꓥꓪ ꓔ ꓟ ꓗꓪ ꓪꓴꓸ ꓡꓰ ꓢꓴ꓿ ꓮ ꓕꓽ ꓟ ꓗꓪ ꓟꓸ ꓟ ꓟ ꓠꓽ ꓠꓲ ꓦ ꓡꓱ ꓢꓴ ꓪꓴꓸ ꓡꓰ ꓖꓶ ꓢꓳ ꓒꓽ ꓢꓳ ꓟꓳ ꓔꓯ ꓠꓲ ꓟꓽ ꓦ ꓡꓰ ꓢꓴ ꓶ ꓠꓬꓲ ꓣꓳ ꓫꓬꓼ ꓠꓯ ꓪꓽ ꓢꓲ ꓣꓳ ꓔꓯ ꓪꓴꓸ ꓡꓰ ꓗꓸ ꓧꓳꓸ ꓫꓬ ꓟꓲ-ꓫꓲ-ꓠꓯ-ꓣꓲ ꓐꓯ ꓔ ꓮꓸ ꓫꓵ ꓔꓯ ꓐꓯ ꓥ ꓐꓯ ꓢꓴ ꓠꓲ ꓠꓴ ꓪꓽ ꓠꓱꓸ ꓐꓯ ꓟꓲꓽ ꓬꓰ ꓟꓽ ꓗꓴꓸ ꓠꓲ ꓪꓴꓸ ꓟꓽ ꓡꓰ ꓬꓰ ꓥ ꓐꓯ ꓠꓲ ꓮ ꓕꓽ ꓗꓴꓸ ꓫꓵꓽ ꓟꓵꓽ ꓔꓬ ꓢꓲ ꓠꓴ ꓥꓪ ꓠꓴꓽ ꓟꓵꓽ ꓫꓸ ꓪ ꓟ ꓡꓰ ꓙꓲ ꓙꓲ ꓕꓱ ꓟꓽ ꓗꓴꓸ ꓪꓴꓸ ꓕꓽ ꓘꓶꓸ ꓕꓱ ꓟꓽ ꓗꓴꓸ ꓔꓯ ꓮ ꓟꓶ ꓜꓽ ꓛꓴ ꓩꓴ ꓡꓯ ꓥ꓿ ꓪꓴꓸ ꓡꓰ ꓖꓳ ꓪꓴꓸ ꓕꓽ ꓜꓽ ꓠꓱ ꓕꓽ ꓥꓳ ꓫꓵꓽ ꓠꓲ ꓥꓪ ꓔ ꓤ ꓗꓪ ꓡꓲ ꓢꓴ ꓟ ꓠꓲ ꓗꓹ ꓥꓳ ꓟ ꓠꓶꓽ ꓟꓽ ꓙꓲ ꓟ ꓪꓴꓸ ꓕꓽ ꓠꓽ ꓧꓪꓽ ꓒꓴ ꓟ ꓢꓲ ꓮ ꓕꓲ ꓢꓳ ꓠ ꓗꓹ ꓣꓳ ꓫꓵꓽ꓿ ꓮ ꓡꓲ ꓠꓲ ꓣꓳ ꓔꓯ ꓗꓸ ꓧꓪ ꓢꓴ ꓙꓳ ꓟ ꓠꓲ ꓣꓳ ꓕꓲ ꓒꓳꓹ ꓗꓪ ꓥꓳ ꓫꓬꓼ ꓠꓯ ꓟꓳ꓿ ꓪꓴꓸ ꓡꓰ ꓖꓶ ꓪꓴ-ꓢ ꓕꓲ ꓒꓳꓹ ꓗꓪ ꓪꓴ-ꓢ ꓑꓶꓸ ꓓꓴ ꓠꓴ ꓪꓽ ꓕꓲ ꓡꓰ ꓔ ꓢꓴ ꓥ ꓟ ꓐꓯ ꓢꓴ ꓣꓳ ꓢꓲ ꓒꓽ ꓔꓯ ꓮꓽ ꓔꓳ ꓔꓳ ꓐꓯ ꓔ꓿ ꓬꓰ-ꓢꓴ ꓠꓲ ꓐꓯ ꓟꓯ ꓥ ꓔꓯ ꓐꓯ ꓡ ꓔ ꓠꓴ ꓪꓽ ꓔꓯ ꓖꓶ ꓐꓯ ꓡ ꓥꓳ꓿ ꓪꓴꓸ ꓡꓰ ꓖꓶ ꓠꓲꓹ ꓟ ꓕꓽ ꓫꓸ ꓥꓪ ꓠꓬ ꓙꓵꓽ ꓧꓪ ꓬꓰ ꓖꓴ ꓪ꓿ ꓥꓪ ꓠꓯꓸꓼ ꓗꓪ ꓔꓬ ꓢꓲ ꓥꓪ ꓔꓯ ꓦ ꓡꓱ ꓥꓪ ꓒ ꓕꓲ ꓗꓪ ꓠꓬꓲ ꓡꓯ ꓐꓯ ꓢꓲ ꓠꓬꓲ ꓢꓲ ꓒꓽ ꓬꓰ-ꓢꓴ ꓠꓲ ꓣꓳ ꓔꓯ ꓢꓯꓼ ꓖꓶ ꓓꓴ ꓟ ꓪꓴꓸ ꓡꓰ ꓥ ꓪ꓿ ꓪꓴꓸ ꓡꓰ ꓠꓲ ꓣꓳ ꓖꓳ ꓡꓱ ꓬꓰ ꓕꓽ ꓠꓽ ꓠꓲ ꓟꓴꓽ ꓗꓪ ꓗꓴꓷꓼ ꓗꓪ ꓒꓵꓽ ꓶ ꓠꓬ ꓣꓳ ꓔꓯ ꓖꓶ ꓥꓳ ꓙꓳ꓿ ꓠꓴ ꓪꓽ ꓧꓶꓸ ꓕꓯ ꓟ ꓟꓷꓽ ꓠꓷꓹ ꓝꓸ ꓢꓴ ꓔꓯ ꓬꓲ ꓪꓽ ꓬꓰ ꓖꓶ ꓟ ꓡꓰ ꓐꓰ ꓠꓴ ꓪꓽ ꓔꓯ ꓖꓶ ꓕꓱ ꓡꓱ ꓬꓰ ꓖꓶ ꓡ ꓥꓳ꓿ ꓖꓳ ꓡꓱ ꓥ ꓟꓲ ꓠꓴ ꓪꓽ ꓠꓲꓹ ꓟ ꓕꓽ ꓫꓸ ꓐꓱ ꓫꓵ ꓮ ꓕꓯ ꓟꓲ ꓠꓴ ꓪꓽ ꓒ ꓕꓲ ꓗꓪ ꓔꓬ ꓢꓲ ꓠꓬꓲ ꓠꓴ ꓪꓽ ꓠꓽ ꓠꓲ ꓶꓼ ꓙꓳ ꓫꓱ ꓙꓳ ꓥꓳ꓿ ꓶꓼ ꓛꓳ ꓓꓴ ꓟ ꓠꓴ ꓪꓽ ꓔꓯ ꓛꓳ ꓡ ꓥꓳ ꓐꓱ ꓫꓬ ꓠꓯ ꓶꓼ ꓙꓲ ꓟ ꓶꓼ ꓕꓱ ꓟ ꓠꓬ ꓠꓴ ꓪꓽ ꓔꓯ ꓛꓳ ꓡ ꓥꓳ꓿ ꓠꓴ ꓪꓽ ꓕꓱ ꓟ ꓬꓲ ꓚꓱꓹ ꓟ ꓔꓯ ꓛꓸ ꓠꓬ ꓥꓳ ꓡꓰ꓿ ꓪꓴꓸ ꓡꓰ ꓮꓽ ꓢꓴ ꓐꓯ ꓪ ꓡꓰ ꓟꓽ ꓙꓲ ꓟ ꓔꓳꓹ ꓜꓳꓽ ꓟ ꓥ ꓐꓯ ꓟꓽ ꓗꓪ ꓜꓲꓽ ꓧꓪꓸ ꓬꓰ ꓟ ꓗꓪ ꓚꓱꓹ ꓠꓲ ꓶꓼ ꓤ ꓫꓱꓹ ꓤ ꓟ ꓗꓹ ꓘꓶꓽ ꓟ ꓣꓱꓽ ꓕꓲ ꓛꓬ ꓒꓴ ꓡ ꓥ꓿ ꓟꓸ ꓟꓲ ꓟ ꓕꓱ ꓡꓰ ꓙꓳ ꓥ꓿ ꓛꓳ ꓒꓯꓹ ꓐꓴ ꓠꓴ ꓪꓽ ꓥ ꓟꓲ ꓓꓵꓽ ꓙ ꓠꓬꓲ ꓢꓲ ꓠꓬꓲ ꓟꓸ ꓟꓲ ꓕꓱ ꓟ ꓔꓯ ꓦꓯꓸ ꓟꓶ ꓘꓶꓽ ꓖꓶ ꓟꓳ ꓞꓲ ꓠꓬꓲ ꓝꓲꓸ ꓤ ꓟ ꓠꓽ ꓦꓯꓸ ꓟꓶ ꓘꓶꓽ ꓟꓽ ꓬꓲ ꓔ ꓬꓰ ꓕꓽ ꓬꓰ ꓛꓳꓽ ꓪ ꓓꓽ ꓗꓳ ꓮ ꓕꓲ ꓛꓳꓽ ꓠꓬꓲ ꓟꓽ ꓟꓽ ꓕꓲ ꓕꓳ ꓶ 5 ꓕꓱ 1 ꓝꓲꓸ ꓗꓪ ꓚꓳ ꓠꓲ 12 ꓝꓲꓸ ꓗꓪ ꓛꓲ ꓟꓲ ꓠꓯ ꓗꓪ ꓠꓽ ꓠꓲ ꓞꓳ ꓫꓸ ꓢꓴ ꓠꓽ ꓐꓯˍ꓿ ꓮ ꓡꓲ ꓖꓶ ꓣꓳ ꓪꓴ-ꓢ ꓕꓳ ꓶ ꓗꓪ ꓠꓲ ꓶꓼ ꓙꓳ ꓫꓱꓹ ꓙꓳ ꓫꓸ ꓢꓴ ꓠꓽ ꓠꓲ ꓪꓴꓸ ꓕꓽ ꓟꓲ ꓠꓯ ꓕꓲ ꓒꓳꓹ ꓗꓪ ꓐꓯ ꓕꓯ ꓜꓽ ꓘꓹ ꓒ ꓓꓻ ꓒ ꓟ ꓠꓽ ꓠꓲ ꓒꓴ ꓙꓳ ꓒ ꓟ ꓐꓱ ꓫꓵ ꓥꓳ ꓡꓰ꓿ ꓪꓴꓸ ꓟ ꓠꓲ ꓮꓽ ꓘꓶꓸ ꓜꓳꓽˍ ꓐꓱ ꓫꓬꓼ ꓠꓯ ꓬꓰ-ꓢꓴ ꓠꓲꓹ ꓟ ꓟꓲꓽ ꓟ ꓔ ꓟ ꓠꓲꓹ ꓟ ꓫꓸ ꓢꓴ ꓐꓱꓳ꓾ ꓠꓲꓹ ꓟ ꓠ ꓗꓴꓸ ꓢꓴ ꓐꓱꓳ꓿ ꓟꓲ ꓠꓯ ꓕꓲ ꓒꓳꓹ ꓗꓪ ꓠꓽ ꓡꓰ ꓐꓯˍ꓾ ꓚꓲ ꓛꓬ ꓚꓳ ꓬꓲ ꓓꓶꓽ ꓢꓲ ꓥꓪ ꓧꓪꓸ ꓗꓪ ꓐ ꓛꓲ ꓩꓴꓷ꓿ ꓪꓴ-ꓢ ꓠꓽ ꓟꓽ ꓢꓷꓸ꓾ ꓛꓳꓽ ꓒꓯꓹ ꓠꓽ ꓟꓽ ꓢꓷꓸ ꓐꓯ ꓠꓲꓹ ꓫꓵˍ ꓟꓯ ꓟꓲ ꓠꓯ ꓕꓲ ꓒꓳꓹ ꓐꓰ ꓪꓴ-ꓢ ꓕꓲ ꓒꓳꓹ ꓟ ꓠꓲ ꓕꓲ ꓧꓪꓹ ꓧꓪ ꓕꓱ ꓡꓰ ꓔꓳꓹ ꓡꓯꓽ ꓘꓳ ꓫꓵꓽ ꓘꓶꓸ ꓙꓳˍ ꓥ꓿ ꓣꓳ ꓢꓲ ꓠꓲ ꓧꓪꓸ ꓛꓲꓽ ꓢꓲ ꓠꓲ ꓟꓳꓸ ꓕꓱ ꓟ ꓔꓯ ꓡꓯꓽ ꓫꓵ ꓖꓳ ꓡꓱ ꓓꓵꓽ ꓙꓽ ꓢꓳ ꓓꓴ ꓬꓰ ꓡꓯ꓿ ꓪꓴꓸ ꓡꓰ ꓠꓲ ꓶꓼ ꓛꓳ ꓫꓱꓹ ꓛꓳˍ ꓟ ꓟꓶ ꓠꓲꓹ ꓫꓵˍ ꓠꓬ ꓠꓲꓹ ꓟ ꓠꓽ ꓠꓲ ꓟꓽ ꓡꓶꓸ ꓡꓶꓸ ꓠꓯꓼ ꓠꓲ ꓙꓳ ꓡ ꓟꓽ ꓠ ꓔ ꓐꓷ꓿ ꓬꓰ-ꓢꓴ ꓠꓲ ꓖꓶ ꓐꓯˍ ꓠꓲꓹ ꓟ ꓡꓶꓸ ꓟꓴꓽ ꓗꓪ ꓗꓴꓷꓼ ꓛꓲ ꓡꓳ ꓙꓳ꓿ ꓬꓲ ꓪꓴꓸ ꓕꓲ ꓘꓶꓽ ꓟ ꓠꓲꓹ ꓟ ꓡꓶꓸ ꓐꓯ ꓫꓵ꓿ ꓡ ꓞꓳ ꓬꓲ ꓐꓲꓽ ꓟ ꓡꓳ ꓩꓴˍ ꓐꓯ ꓕꓲ ꓧꓪ ꓟ ꓧꓶꓸ ꓕꓯ ꓥꓪ ꓫꓱꓹ꓾ ꓧꓶꓸ ꓕꓯ ꓟꓲ ꓠꓯ ꓫꓱꓹ꓾ ꓥ ꓠꓬ ꓣꓱꓽ ꓚꓳ ꓡꓳ ꓡꓳ ꓟ ꓞꓳ ꓫꓵꓽ ꓐꓴ ꓬꓲ ꓫꓱꓹ ꓕꓱ ꓟ ꓡꓳ ꓩꓴ ꓠꓽ ꓔ ꓥ꓿ ꓪꓴꓸ ꓟ ꓗꓪ ꓚꓳ ꓡꓶꓸ ꓩꓴ ꓡꓯ꓾ ꓪꓴ-ꓢ ꓕꓲ ꓒꓳꓹ ꓗꓪ ꓬꓲ ꓫꓵꓽ ꓡꓶꓸ ꓡꓯ꓿ ꓖꓳ ꓕꓯ ꓠꓬ ꓶꓼ ꓛꓳ ꓫꓱꓹ ꓛꓳˍ ꓟ ꓠꓬ ꓮ ꓡꓲ ꓥ ꓟꓲ ꓪꓴ-ꓢ ꓙ ꓟꓳ ꓔ ꓠꓬ ꓬꓰ-ꓢꓴ ꓐꓯ ꓔ ꓟ ꓠꓬ ꓣꓳ ꓔꓯ ꓛꓳ ꓡ ꓥꓳ ꓕꓱ ꓡꓱ ꓐꓯˍ꓿ ꓟꓸ ꓟꓲ ꓕꓲ ꓕꓲ ꓟ ꓟ ꓬꓰ-ꓢꓴ ꓟꓸ ꓟꓲ ꓚ ꓪꓴꓸ ꓔꓴ ꓢꓲ ꓠꓬꓲ ꓠꓸ ꓢꓲ ꓠꓬꓲ ꓡ ꓞꓳ ꓐꓴ ꓜꓲꓼ ꓡꓳ ꓣꓳ꓿ ꓥꓪ ꓕꓱ ꓟ ꓪꓴꓸ ꓔꓴ ꓟ ꓗꓪ ꓠꓴ ꓪꓽ ꓗꓷ ꓟꓽ ꓪꓴꓸ ꓤ ꓛꓳꓽ ꓠꓬꓲ ꓥ꓿ ꓥꓪ ꓕꓱ ꓛꓳꓽ ꓕꓱ ꓫꓵꓽ ꓕꓱ ꓟ ꓖꓴ ꓬꓲ ꓗꓪ ꓑ ꓛꓲ ꓟꓸ ꓟꓲ ꓟ ꓕꓲ ꓟ ꓗꓸ ꓠꓯꓸ ꓕꓲ ꓟ꓾ ꓕꓲ ꓟ ꓗꓸ ꓠꓯꓸ ꓕꓲ ꓟ ꓟ ꓬꓰ-ꓢꓴ ꓠꓲ ꓟꓸ ꓔ ꓟ ꓪꓴꓸ ꓕꓲ ꓧꓪꓹ ꓟ ꓟꓸ ꓟꓲ ꓓꓻ ꓟ ꓚ ꓦꓳ ꓫꓬꓼ ꓐꓷˍ꓿ ꓠꓴ ꓪꓽ ꓟ ꓧꓪꓸ ꓛꓲꓽˍ ꓥ ꓢꓲ ꓕꓲ ꓧꓪꓸ ꓕꓲ ꓧꓪꓸ ꓟꓽ ꓥ꓿ ꓪꓴꓸ ꓕꓲ ꓧꓪꓸ ꓟ ꓜꓽ ꓟ ꓠꓬꓲ ꓚ ꓦ ꓐꓷˍ꓿ ꓦꓰꓼ ꓕꓱ ꓟ ꓬꓲ ꓪꓴꓸ ꓕꓲ ꓝꓲꓸ ꓗꓪ ꓛꓲ ꓕꓽ ꓟꓸ ꓟꓲ ꓚ ꓓꓳ ꓡꓰ ꓢꓲ ꓬꓲ ꓚꓳ ꓑꓳꓸ ꓬꓯꓼ ꓡ ꓕꓯ ꓪꓽ ꓜꓱꓽ ꓗꓪ ꓚꓳ ꓬꓯꓼ ꓡ ꓕꓯ ꓐꓱ ꓫꓵꓽ꓿ ꓮꓽ ꓢꓳ ꓪꓽ ꓕꓱ ꓕꓲ ꓝꓲꓸ ꓗꓪ ꓠꓲ ꓗ ꓑꓳꓸ ꓓꓯ ꓬꓯꓼ ꓕꓯ ꓐꓯ ꓦꓯꓸ ꓬꓯꓼ ꓡ ꓓꓴ ꓟ ꓠꓲ ꓦꓯꓸ ꓙꓳ ꓘꓹ ꓑꓱ ꓠꓴ ꓕꓲ ꓛꓳ ꓡꓳ ꓗꓪ ꓦꓰꓼ ꓕꓱ ꓟ ꓬꓲ ꓪꓴꓸ ꓕꓲ ꓟ ꓟ ꓥꓪꓽ ꓕꓱ ꓛꓳꓼ ꓕꓱ ꓫꓵꓽ ꓕꓱ ꓦꓰꓼ ꓕꓱ꓾ ꓦꓰꓼ ꓕꓱ ꓟ ꓬꓲ ꓪꓴꓸ ꓕꓲ ꓝꓲꓸ ꓟ ꓗꓪ ꓢꓲ ꓕ ꓑꓳꓸ ꓬꓯꓼ ꓡ ꓐꓷ꓿ ꓖꓳ ꓟ ꓬꓲ ꓘꓴꓽ ꓗꓪ ꓥ ꓮꓸ ꓫꓵ ꓑꓶꓸ ꓓꓴ ꓚꓰ ꓐꓯ ꓟꓶ ꓐꓯ ꓡ ꓓꓴ ꓥꓳ ꓥ꓿ ꓬꓲ ꓕꓲ ꓟꓳꓽ ꓟ ꓟꓽ ꓥ꓿ ꓮꓽ ꓙꓵ ꓕꓽ ꓠꓽ ꓠꓲ ꓬꓲ ꓕꓲ ꓟꓳꓽ ꓟ ꓞꓲ ꓗꓴꓸ ꓫꓵꓽ ꓟꓸ ꓟꓲ ꓟ ꓞꓲ ꓗꓴꓸ ꓫꓵꓽ ꓙꓳ ꓐꓷˍ꓿ ꓮ ꓠꓬꓲ ꓫꓵꓽ ꓣꓳ ꓟꓲ ꓠꓯ ꓗꓪ ꓔꓬ ꓕꓽ ꓟꓴꓽ ꓗꓪ ꓗꓴꓷꓼ ꓟꓸ ꓟꓲ ꓐꓰ ꓣꓳ ꓦ ꓢꓯꓼ ꓟꓶ ꓠꓹ ꓟ ꓐꓱ ꓢꓲ ꓒꓽ ꓬꓰ-ꓢꓴ ꓠꓲ ꓟꓸ ꓔ ꓓꓴ ꓟ ꓞꓲ ꓗꓴꓸ ꓫꓵꓽ꓿ ꓕꓲ ꓧꓪꓹ ꓟ ꓟꓲꓽ ꓚ ꓠꓲ 19 ꓫꓵꓽ ꓪꓴꓸ ꓡꓰ ꓚ ꓩꓴ ꓡ ꓐꓷ꓿ ꓠꓬꓲ ꓫꓵꓽ ꓕꓲ ꓫꓵꓽ ꓬꓲ ꓝꓲꓸ ꓠꓬ ꓝꓲꓸ ꓐꓷ ꓥ ꓟꓽ ꓗꓷ ꓗꓷ ꓐꓯ ꓠꓲ ꓥ ꓵ ꓣꓳ 111 ꓝꓲꓸ ꓬꓲ ꓝꓲꓸ ꓟ ꓬꓰ-ꓢꓴ ꓐꓯ ꓘꓶꓽ ꓓꓰꓽ ꓥꓳ ꓛꓳ ꓒꓯꓹ ꓐꓳ꓿ ꓬꓰ-ꓢꓴ ꓔꓯ ꓠꓲꓹ ꓠꓵ ꓠꓬ ꓬꓰ-ꓢꓴ ꓐꓯ ꓘꓶꓽ ꓔꓯ ꓖꓶ ꓣꓳ ꓡꓯꓼ ꓫꓵ ꓟꓶ ꓢꓲ ꓓꓴ ꓬꓲ ꓡꓯ ꓟ꓿ ꓮ ꓡꓲ ꓖꓶ ꓦꓯꓸ ꓟꓶ ꓘꓶꓽ ꓠꓽ ꓠꓲ 5 ꓕꓱ 1 ꓝꓲꓸ ꓐꓰ 12 ꓝꓲꓸ ꓗꓪ ꓛꓲ ꓟ ꓧꓶꓸ ꓕꓯ ꓮꓽ ꓔꓲꓸ ꓵ ꓢꓲ ꓓꓴ ꓬꓲ ꓡꓯ꓿ ꓬꓰ-ꓢꓴ ꓠꓲꓹ ꓟ ꓖꓶ ꓡ ꓟ ꓮꓸ ꓫꓵ ꓥ ꓐꓷˍ ꓶꓼ ꓛꓳ ꓫꓱꓹ ꓛꓳ ꓡꓳ ꓐꓯ ꓓꓴ ꓟ ꓬꓲ ꓟꓸ ꓟꓲ ꓓꓴ ꓟ ꓣꓳ ꓥ ꓟꓲ ꓟꓶ ꓢꓲ ꓢꓲ ꓠꓬꓲ ꓖꓳ ꓡꓱ ꓧꓪꓸ ꓛꓲ ꓓꓴ ꓬꓲ ꓡꓯ ꓐꓰ ꓔꓴ ꓗꓪ ꓛꓲ ꓟꓸ ꓟꓲ ꓠꓬ ꓐꓯ ꓢꓲ ꓠꓽ ꓔ ꓥꓳ ꓥ꓿